ꓮꓽ ꓙꓵ ꓢꓴ ꓧꓪ ꓧꓪ꓿ ꓪꓴ-ꓢ ꓖꓶ ꓡ ꓟ ꓬꓲ ꓙꓲ ꓕꓱ ꓕꓲ ꓟ ꓠꓯꓸꓼ ꓗꓪ ꓣꓳ 12 ꓦ ꓐ ꓬꓲ ꓪꓴꓸ ꓕꓲ ꓠꓬꓲ ꓠꓯꓸꓼ ꓗꓪ ꓣꓳ ꓕꓲ ꓡꓰˍ ꓐꓰ ꓪꓴ-ꓢ ꓐꓯ ꓘꓶ ꓙꓻ ꓡꓯꓽ ꓘꓳ ꓓꓴ ꓬꓲ ꓙꓲ ꓕꓲ ꓟ ꓘꓳ ꓣꓴ ꓟ ꓬꓲ ꓟ ꓑꓶꓸ ꓓꓴ ꓠꓯ ꓓꓽ ꓪꓴꓸ ꓗꓪ ꓪꓴ-ꓢ ꓔꓯ ꓮꓽ ꓘꓶꓸ ꓫꓸ ꓟꓳ ꓪ꓿ ꓝꓮꓲ ꓠꓬ ꓕꓱ ꓗꓪ ꓬꓲ ꓙꓲ ꓐꓱ ꓖꓶ ꓢꓴ ꓟꓸ ꓒ ꓐꓴ ꓔꓯ ꓟꓲ ꓮꓽ ꓘꓶꓸ ꓫꓸ ꓟꓳ ꓪ꓿ ꓖꓳ ꓡꓱ ꓠꓬꓲ ꓠꓬꓲꓸ ꓟꓲ ꓮꓽ ꓘꓶꓸ ꓗꓹ ꓛꓲˍ ꓟ ꓓꓳꓽ ꓟꓸ ꓟꓲ ꓗꓪ ꓐꓰ ꓣꓳ ꓞꓳ ꓙ ꓡꓯꓽ ꓘꓳ ꓓꓴ ꓥ ꓪ꓿ ꓠꓬꓲꓸ ꓟꓲ 12 ꓦ ꓐ ꓕꓱ ꓟ ꓠꓽ ꓗꓹ ꓛꓲˍ ꓟ ꓦ ꓐ ꓕꓲ ꓟ ꓥꓳ꓿ ꓟꓲ ꓠꓯ ꓞꓳ ꓤ ꓮꓽ ꓙꓵ ꓢꓴ ꓗꓹ ꓛꓲ ꓔꓬ ꓖꓪ ꓪ꓿ ꓣꓳꓽ ꓓꓰꓽ ꓡꓰ ꓟꓽ ꓥ ꓟꓲ ꓠꓯ ꓞꓳ ꓤ ꓮꓽ ꓙꓵ ꓢꓴ ꓗꓹ ꓛꓲ ꓔꓬ ꓖꓪ ꓪ꓿ ꓣꓳ ꓢꓷꓸˍ ꓟ ꓐꓰ ꓕꓲ ꓡꓰ ꓥꓳ꓿ ꓙ ꓖꓴ ꓗꓪ ꓮꓽ ꓙꓵ ꓗꓪ ꓮꓽ ꓟꓲ ꓫꓵꓻ ꓟꓲ ꓟꓽ ꓬꓰ ꓔ ꓟ ꓠꓽ ꓮ ꓟꓶ ꓠꓽ ꓮꓽ ꓟꓬꓹ ꓫꓵꓽ ꓬꓰ ꓔ ꓟ ꓢꓲ ꓣꓱꓽ ꓡꓳ ꓣꓱꓽ ꓬꓲ ꓫꓵꓽ ꓬꓲ ꓙꓵꓽ ꓣꓳ ꓡꓳꓸ ꓟꓳꓽ ꓟ ꓐꓰ ꓕꓲ ꓡꓰ ꓥꓳ꓿ ꓐꓯ ꓖꓴ ꓟꓽ ꓓ ꓟ ꓗꓹ ꓛꓲ ꓓꓴ ꓬꓲ ꓫꓵꓽ ꓬꓲ ꓙꓵꓽ ꓮꓽ ꓟꓬꓹ ꓫꓵꓽ ꓬꓰ ꓔ ꓪ꓿ ꓕꓱ ꓟ ꓔꓯ ꓠꓹ ꓕꓽ ꓣꓳ ꓠꓲꓹ ꓟ ꓗꓪ ꓮꓽ ꓘꓶꓸ ꓗꓹ ꓛꓲ ꓓꓴ ꓙꓳˍ ꓪ ꓜꓲ ꓣꓳ ꓠꓯꓸꓼ ꓗꓪ ꓢꓲꓽ ꓫꓬ ꓟ ꓦ ꓠꓲ ꓥꓪ ꓤꓳ ꓥꓪ ꓐꓬꓱꓽ ꓠꓴ ꓐꓱ ꓶ ꓢꓲ ꓒꓽ ꓦꓵꓻ ꓡ ꓟ ꓦ ꓐ ꓕꓲ ꓟ ꓛꓲ ꓡꓳ ꓟ ꓐꓯˍ ꓟ ꓟꓲ ꓠꓯ ꓞꓳ ꓤ ꓠꓲ ꓬꓰ ꓔꓬ ꓟ ꓗꓪ ꓐꓬ ꓡꓰ ꓡꓰ ꓣꓳ ꓠꓲꓹ ꓟ ꓗꓪ ꓖꓳ ꓡꓱ ꓮꓽ ꓘꓶꓸ ꓢꓲ ꓘꓪ ꓓꓰꓺ ꓓꓴ ꓗꓹ ꓛꓲ ꓓꓴ ꓠꓲꓹ ꓟ ꓢ ꓓꓴ ꓕꓱ ꓡꓱ ꓙꓳˍ ꓥ꓿ ꓖꓳ ꓡꓱ ꓠꓬꓲ ꓠꓬꓲꓸ ꓟꓲ ꓣꓳ ꓦ ꓐ ꓕꓲ ꓟ ꓬꓲ ꓪꓴꓸ ꓕꓲ ꓠꓬꓲ ꓥꓳ꓿ ꓖꓳ ꓡꓱ ꓠꓬꓲ ꓠꓬꓲꓸ ꓣꓳ ꓕꓲ ꓕꓲ ꓙꓲ ꓗꓪ ꓟꓸ ꓟꓲ ꓬꓲ ꓕꓲ ꓟꓳꓼ ꓠꓬ ꓗꓹ ꓛꓲˍ ꓟ ꓓꓳꓽ ꓐꓯˍ ꓟ ꓕꓲ ꓕꓲ ꓟ ꓗꓪ ꓐꓰ ꓣꓳ ꓢꓳ ꓙ ꓡꓯꓽ ꓘꓳ ꓓꓴ ꓥꓳ꓿ ꓮꓽ ꓢꓳ ꓑ ꓗꓪ ꓟꓸ ꓟꓲ ꓝꓲꓸ ꓮꓽ ꓘꓶꓸ ꓐꓯ ꓗꓷ ꓡꓴꓽ ꓘꓹ ꓕꓳ 2 ꓕꓱ 10 ꓝꓲꓸ ꓗꓪ ꓟ ꓥꓳ꓿ ꓗꓹ ꓛꓲˍ ꓟ ꓮꓽ ꓘꓶꓸ ꓗꓹ ꓛꓲˍ ꓟ ꓓꓳꓽ ꓔꓯꓹ ꓖꓶ ꓡ ꓥ ꓕꓱ ꓡꓱ ꓐꓯˍ ꓥ꓿ ꓢꓳ ꓣꓳ ꓟꓸ ꓟꓲ ꓮꓽ ꓟꓬꓹ ꓕꓲ ꓣꓳ ꓕꓲ ꓣꓳ ꓗꓪ ꓐꓰ ꓣꓳ ꓟꓴꓽ ꓖꓪꓽ ꓗꓪ ꓐꓰ ꓐꓰ ꓥꓳ꓿ ꓟꓸ ꓟꓲ ꓝꓲꓸ ꓪꓴꓽ ꓟ ꓗꓪ ꓐꓰ ꓐꓰ ꓥꓳ꓿ ꓣꓳ ꓮꓽ ꓟꓬꓹ ꓪꓴꓽ ꓗꓷ ꓠꓬꓲ ꓟꓽ ꓪꓵ ꓔꓬ ꓪ꓿ ꓠꓴ ꓪꓽ ꓕꓳ ꓶ ꓙꓳ ꓢꓴ ꓔꓱꓹ ꓠꓬꓲ ꓛꓳ ꓡꓴꓽ ꓘꓹ ꓕꓳ ꓶ 2 ꓕꓱ 10 ꓝꓲꓸ ꓗꓪ ꓐꓯ ꓕꓯ ꓮꓽ ꓘꓶꓸ ꓗꓹ ꓛꓲˍ ꓟ ꓓꓳꓽ ꓔꓯꓹ ꓖꓶ ꓡ ꓥ꓿ ꓖꓳ ꓡꓱ ꓠꓬꓲ ꓠꓴ ꓪꓽ ꓙꓳ ꓟꓽ ꓛꓲ ꓕꓲ ꓐꓯ ꓠꓬꓲꓸ ꓟꓲ ꓦ ꓐ ꓕꓱ ꓕꓲ ꓟ ꓦ ꓐ ꓕꓲ ꓟ ꓠꓯꓸꓼ ꓗꓪ ꓮꓽ ꓢꓳ ꓐꓯˍ ꓪ ꓡꓰ ꓗꓹ ꓛꓲˍ ꓟ ꓣꓳˍ ꓡꓰ ꓟꓽ ꓥ꓾ ꓪꓴ-ꓢ ꓤ ꓠꓱˍ ꓡꓰ ꓟꓽ ꓥ꓾ ꓟꓽ ꓦ ꓡꓱ ꓢꓴ ꓐꓴˍ ꓟꓲ ꓗꓹ ꓛꓲ ꓔꓬ ꓖꓴˍ꓾ ꓡꓳ ꓒꓱ ꓗꓪ ꓔꓬ ꓢꓴ ꓐꓴˍ ꓟꓲ ꓬꓲ ꓐꓽ ꓗꓪ ꓪꓽ ꓚꓲ ꓟꓵꓽ ꓗꓪ ꓔꓬ ꓢꓴ ꓐꓴˍ ꓟꓲ ꓗꓹ ꓛꓲ ꓗꓴˍ ꓐꓯˍ ꓟꓽ ꓠꓳ꓿ ꓖꓳ ꓡꓱ ꓠꓬꓲ ꓟꓲ ꓠꓯ ꓟ ꓗꓴꓷꓼ 50 ꓗꓴꓷꓼ ꓟꓽ ꓞꓲ ꓟ ꓠꓽ ꓠꓲ ꓘꓵꓽ ꓢꓲ ꓟꓽ ꓢꓲ ꓦꓬꓼ ꓠꓬꓲ ꓕꓱ ꓟ ꓔꓯ ꓮꓽ ꓘꓶꓸ ꓒꓵꓽ ꓒꓵꓽ ꓡꓰ ꓬꓰ ꓔꓬ ꓥ ꓐꓯˍ ꓥ꓿ ꓝꓮꓲ ꓠꓬ ꓣꓳ ꓬꓰ-ꓢꓴ ꓦꓵꓻ ꓑꓮꓲ ꓕꓱ ꓟ ꓔꓯ ꓟꓳꓸ ꓮꓽ ꓟꓬꓸ ꓫꓵꓽ ꓙꓽ ꓖꓶ ꓔꓬ ꓥ꓿ ꓣꓳ ꓡꓳꓸ ꓟꓳˍ ꓟ ꓠꓯꓸꓼ ꓗꓪ ꓮ ꓡꓲ ꓫꓵꓽ ꓥ ꓟꓴꓽ ꓖꓪ ꓢꓯꓼ ꓗꓪ ꓚꓳ ꓠꓻ ꓢ ꓟ ꓢꓯꓼ ꓗꓹ ꓛꓲˍ ꓟ ꓓꓳꓽ ꓕꓱ ꓟ ꓔꓯ ꓢꓷꓸ ꓡꓰ ꓠꓽ ꓟ ꓐꓱ ꓶ ꓔꓲ ꓥ ꓪ꓿ ꓡꓳ ꓒꓱ ꓘꓴꓽ ꓗꓪ ꓗ ꓝꓲ ꓓꓽ ꓟ ꓗꓪ ꓙꓲ ꓔꓲ ꓓꓽ ꓟ ꓗꓪ ꓖꓬ ꓟꓲ ꓮꓽ ꓘꓶꓸ ꓗꓹ ꓛꓲ ꓫꓵꓽ ꓟꓴꓽ ꓖꓪ ꓢꓯꓼ ꓟꓬꓱ-ꓜꓲ ꓕꓲ ꓫꓵꓽ ꓫꓵꓽ ꓒꓴ ꓦ ꓥ꓿ ꓠꓲꓹ ꓟ ꓢꓲ ꓡꓲ ꓓꓴ ꓬꓲ ꓛꓴꓽ ꓬꓲ ꓗꓸ ꓟꓽ ꓒꓴ ꓦ ꓟ ꓥ꓿ ꓢꓲ ꓡꓲ ꓐꓰ ꓗꓷ ꓡ ꓠꓹ ꓟ ꓣꓳ ꓠꓲꓹ ꓟ ꓔꓯ ꓗꓷ ꓡ ꓠꓹ ꓟ ꓖꓳ ꓡꓱ ꓒꓴ ꓦ ꓟ ꓝꓮꓲ ꓠꓬ ꓫꓵꓽ ꓥ ꓢꓲꓹ ꓜꓲ꓾ ꓢꓲꓹ ꓜꓲ ꓥ ꓟꓬ ꓘꓶꓸ ꓐꓲ ꓠ ꓙꓲꓽ ꓫꓴ ꓦ꓿ ꓖꓳ ꓠꓬꓲ ꓢꓲꓹ ꓜꓲ ꓕꓱ ꓟ ꓠꓽ ꓮ ꓕꓯꓽ ꓗꓪ ꓚꓳ ꓬꓰ ꓥ ꓐꓯ ꓔꓯ ꓣꓳ ꓮꓽ ꓙꓵ ꓠꓽ ꓐꓯ ꓖꓴ ꓟꓽ ꓓ ꓟꓲ ꓢꓲꓹ ꓜꓲ ꓕꓱ ꓟ ꓘꓵꓽ-ꓢꓲ-ꓟ-ꓕꓲ ꓕꓲ ꓟꓽ ꓪꓴꓸ ꓔꓴˍ ꓟ ꓠꓽ ꓙꓽ-ꓟ-ꓠꓲ ꓟꓵꓽ ꓗꓪ ꓚꓳ ꓪꓴꓸ ꓔꓴ ꓐꓷˍ ꓥ꓿ ꓚ ꓟꓲꓽ ꓗꓪ ꓠꓹ ꓔ ꓮꓽ ꓡ ꓮ ꓓ 1600 ꓦꓬꓼ ꓘꓳ ꓖꓽ ꓡꓯꓼ ꓖꓽ ꓙꓲ ꓗꓪ ꓘꓵꓽ-ꓢꓲ-ꓟ-ꓕꓲ ꓕꓲ ꓟ ꓠꓽ ꓮꓸ ꓫꓵ ꓗꓪ ꓚꓳ ꓫꓬꓹ ꓐꓷˍ ꓥ ꓐꓯ ꓔꓯ ꓪ ꓒꓰ-ꓣ-ꓟꓲ ꓐꓯˍ ꓟ ꓮ ꓟꓶ ꓲ-ꓙꓲ ꓟꓵꓽ ꓗꓪ ꓙꓳˍ ꓟ ꓕꓱ ꓡꓱ ꓫꓵꓽ ꓞꓹ ꓞꓹ ꓪꓴꓽ ꓫꓵꓽ ꓕꓲ ꓫꓵꓽ ꓕꓱ ꓡꓱ ꓕꓲ ꓫꓵꓽ ꓙꓳˍ ꓥ꓿ ꓢ ꓗꓴ ꓙꓳˍ ꓟ ꓪꓴꓸ ꓟ ꓔꓯ ꓠꓽ ꓠꓲ ꓬꓲ ꓪꓽ ꓪꓴꓸ ꓗꓪ ꓠꓽ ꓠꓲ ꓮꓸ ꓫꓵ ꓗꓪ ꓙꓳ ꓬꓰ ꓐꓷ ꓥ ꓐꓯ ꓔ ꓠꓽ ꓠꓲ ꓢꓲꓹ ꓗꓪ ꓙꓳ ꓬꓰ ꓐꓷˍ꓿ ꓪꓴꓸ ꓡꓰ ꓜꓯꓻ ꓢꓲ ꓠꓲ ꓢꓲꓹ ꓜꓲˍ ꓡꓰ ꓐꓰ ꓔꓲ ꓗꓷ ꓡ ꓠꓽ ꓢꓲꓹ ꓗꓪ ꓙꓳ ꓬꓰ ꓐꓷˍ꓿ 1600 ꓦꓬꓼ ꓘꓳ ꓖꓽ ꓡꓯꓼ ꓖꓽ ꓙꓲ ꓮ ꓓ ꓗꓪ ꓗꓪ ꓙꓳ ꓔ ꓑꓳꓸ ꓠꓽ ꓠꓲ ꓚꓳ ꓡꓳ ꓡꓳ ꓟ ꓑꓳ ꓡꓯ ꓟꓵꓽ ꓥꓳ ꓦ ꓡꓱ ꓢꓴ ꓟꓵꓽ ꓮ ꓗꓪ ꓛꓲ ꓛꓲ ꓠꓽ ꓠꓲ ꓖꓳ ꓐꓳ ꓖꓳ ꓐꓳ ꓖꓳ ꓐꓳ ꓠꓽ ꓠꓲ ꓡꓲ ꓛꓲ ꓟꓵꓽ ꓗꓪ ꓙꓳˍ ꓟ ꓢꓲꓹ ꓜꓲ ꓕꓱ ꓡꓰ ꓔ ꓠꓴ ꓟ ꓢꓲꓹ ꓜꓲ ꓟ ꓖꓶ ꓮꓽ ꓙꓵ ꓦꓲ ꓘꓴꓽ ꓗꓪ ꓔꓯꓼ ꓡ ꓢꓲ ꓖꓳ ꓡꓱ ꓙꓲ ꓫꓴ ꓪ ꓜꓲ ꓠꓽ ꓪ ꓜꓲ ꓐꓲ ꓫꓬꓹ ꓗꓴ ꓡ ꓟ ꓠꓬꓲꓸ ꓠꓬꓲ ꓗꓪ ꓛꓲ ꓠꓽ ꓠꓲ ꓐꓬꓱꓼ ꓡꓱꓼ ꓡꓱ ꓥꓳ ꓢꓲꓹ ꓜꓲ ꓕꓲ ꓟ ꓝꓮꓲ ꓠꓬ 12 ꓦ ꓐ ꓕꓱ ꓟ ꓠꓯꓸꓼ ꓗꓪ ꓣꓳ ꓮ ꓔꓲꓸ ꓤ ꓠꓽ ꓠꓬꓲ ꓢꓲ ꓡꓯ ꓟꓲ ꓠꓯ ꓞꓳ ꓤ ꓐꓴ ꓕꓲ ꓡꓬ ꓣꓳ ꓦ ꓡꓱ ꓢꓴ ꓐꓴ ꓐꓰ ꓕꓲ ꓔ ꓗꓹ ꓛꓲ ꓔꓬ ꓟ ꓬꓲ ꓪꓴꓸ ꓕꓲ ꓟ ꓢꓲꓹ ꓜꓲ ꓕꓲ ꓟ ꓥꓳ꓿ ꓠꓬꓲ ꓟ ꓕꓲ ꓟ ꓠꓽ ꓠꓲ ꓘꓵꓽ-ꓢꓲ-ꓟ-ꓕꓲ-ꓘꓯ-ꓣꓳ ꓐꓯˍ ꓟ ꓣꓳ ꓕꓱ ꓗꓪ ꓖꓪ ꓔꓬ ꓟ ꓖꓪ ꓔꓬ ꓟ ꓢꓲ ꓥ ꓧꓶꓸ ꓔꓯ ꓥꓪ ꓠꓴ ꓘꓶꓸ ꓖꓳ ꓗꓷ ꓢꓴ ꓡꓯꓸ ꓦꓬꓼ ꓠꓬꓲ ꓗꓪ ꓮ ꓡꓲ ꓥ ꓬꓰ-ꓢꓴ ꓧꓪ ꓟ ꓐꓯ ꓡꓯ ꓟꓵ ꓬꓰ-ꓢꓴ ꓧꓪ ꓟ ꓣꓳ ꓡꓲ ꓢꓴ ꓥꓳ ꓗꓪ ꓠꓬꓲ ꓠꓽ ꓬꓰ-ꓢꓴ ꓧꓪ ꓟ ꓕꓲ ꓟ ꓕꓲ ꓐꓱ ꓠꓽ ꓠꓲ ꓗꓴ ꓤ ꓓꓳ ꓡ ꓕꓯ ꓡꓳꓸ ꓠꓬꓲ ꓢꓲ ꓖꓪ ꓢꓴ ꓙꓳˍ ꓥ꓿ ꓐꓶꓽ ꓓꓳ ꓐꓶꓽ ꓓꓵ ꓣꓳ ꓦ ꓡꓱ ꓢꓴ ꓐꓴ ꓐꓶꓽ ꓓꓳ ꓐꓶꓽ ꓓꓵ ꓕꓲ ꓠꓬꓲꓽ ꓜꓴ ꓙꓳˍ ꓥ꓿ ꓝꓮꓲ ꓕꓲ ꓜꓴ ꓟ ꓠꓽ ꓠꓲ ꓮ ꓣꓳ ꓡꓳꓸ ꓒ ꓐꓴ ꓔꓯ ꓔꓯ ꓢꓲ ꓠꓲ ꓮ ꓣꓳ ꓡꓳꓸ ꓒ ꓐꓴ ꓔꓯ ꓓꓳꓽ ꓕꓲ ꓟ ꓢꓴ ꓑ ꓗꓹ ꓛꓲ ꓟ ꓓꓳꓽ ꓔꓯ ꓡ ꓟ ꓠꓬ ꓮꓽ ꓡ 12 ꓙꓲ ꓥ ꓛꓬ ꓥ ꓐꓯ ꓢꓲ ꓠꓲ ꓢ ꓗꓪ ꓦꓬꓼ ꓗꓪ ꓐꓯ ꓢꓲ ꓠꓲ 12 ꓙꓲ ꓙ ꓙꓳ ꓖꓪ ꓢꓴ ꓙꓳˍ꓿ ꓕꓲ ꓐꓱ ꓠꓽ ꓠꓲ ꓗꓴ ꓤ ꓓꓳ ꓡ ꓗꓪ ꓚꓳ ꓬꓰ-ꓢꓴ ꓧꓪ ꓟ ꓟꓴꓽ ꓖꓪ ꓖꓪ ꓢꓴ ꓙꓳˍ꓿ ꓕꓱ ꓟ ꓟꓲ ꓧꓶꓸ ꓕꓯ ꓗꓪ ꓡꓰ ꓦ ꓡꓱ ꓢꓴ ꓐꓴ ꓠꓲ ꓪꓴꓸ ꓔꓴ ꓗꓷ ꓫꓵꓽ ꓥ ꓐ꓿ ꓪꓴꓸ ꓔꓴ ꓢꓴ ꓠꓽ ꓓꓲ-ꓘꓯ-ꓢꓲ ꓐꓯˍ ꓟ 1843 ꓘꓳꓼ ꓗꓪ ꓪꓴꓸ ꓔꓴ ꓐ꓿ ꓡꓯꓸ-ꓓ ꓟꓵꓽ ꓗꓪ ꓙꓳ ꓪꓴꓸ ꓔꓴ ꓐ꓿ ꓖꓳ ꓡꓱ ꓠꓬꓲ ꓣꓳ ꓟꓽ ꓔꓬ ꓟ ꓧꓶꓸ ꓕꓯ ꓗꓪ ꓐꓰ ꓡꓰ ꓬꓰ-ꓢꓴ ꓔꓯ ꓦ ꓡꓱˍ ꓟ ꓘꓵꓽ-ꓢꓲ-ꓟ-ꓢꓲ ꓐꓯˍ ꓟ ꓠꓽ ꓕꓱ ꓡꓱ ꓬꓲ ꓪꓽ ꓥ ꓟꓲ ꓕꓱ ꓡꓱ ꓗꓹ ꓛꓲ ꓗꓷ ꓠꓲꓹ ꓒꓴ ꓗꓷ ꓢꓲ ꓠꓲ ꓡꓳꓹ ꓬꓰ ꓖꓴ ꓢꓴ ꓟꓬꓹ ꓙꓳˍ ꓥ꓿ ꓬꓲ ꓠꓲ ꓐꓳˍ ꓟ ꓠꓯꓸ ꓗꓪ ꓬꓲ ꓠꓲ ꓐꓳˍ ꓟ ꓠꓯꓸ ꓗꓪ ꓠꓽ ꓧꓪꓽ ꓒꓴ ꓥꓪ ꓔꓲ ꓐꓯ Ghost Story of Christmas ꓐꓱ ꓫꓵꓽ ꓕꓲ ꓟ ꓐꓳ ꓐꓷ ꓕꓯ ꓠꓽ ꓠꓲ ꓕꓱ ꓟ ꓔꓯ ꓛꓳꓽ ꓗꓹ ꓛꓲ ꓢꓴ ꓟꓸ ꓟꓲ ꓕꓱ ꓟ ꓔꓯ ꓪꓵꓻ ꓗꓹ ꓛꓲ ꓢꓴ ꓝꓮꓲ ꓠꓬꓲ ꓬꓲ ꓠꓲ ꓟꓴꓽ ꓖꓪꓽ ꓗꓪ ꓟ ꓗꓪ ꓔꓯ ꓐꓱ ꓕꓲ ꓫꓵꓽ ꓫꓵꓽ ꓕꓱ ꓡꓱ ꓬꓰˍ ꓟ ꓗꓪ ꓐꓰ ꓗꓹ ꓛꓲˍ ꓟ ꓕꓳ ꓶ ꓕꓱ ꓟ ꓔꓯ ꓟꓲ ꓪꓴꓽ ꓙꓲˍ ꓟ ꓐꓯ ꓖꓴ ꓟꓽ ꓓꓳ꓿ ꓮꓽ ꓘꓶꓸ ꓗꓹ ꓛꓲ ꓠꓽ ꓕꓱ ꓡꓱ ꓬꓰ ꓐꓷ꓿ ꓝꓮꓲ ꓠꓽ ꓠꓲ ꓮ ꓟꓶ ꓣꓳ ꓮꓽ ꓘꓶꓸ ꓟꓳꓻˍ ꓟ ꓙꓳ ꓡꓳ ꓒꓱ ꓗꓪ ꓟꓳꓻˍ ꓟ ꓮꓸ ꓫꓵ ꓥ꓾ ꓢꓯꓼ-ꓠ ꓘꓡꓳ ꓢꓲ ꓐꓯˍ ꓟ ꓕꓲ ꓕꓲ ꓣꓳ ꓥ ꓟꓲ ꓮ ꓡ ꓮꓸ ꓓ 280 ꓘꓳꓼ ꓕꓲ ꓕꓲ ꓘꓳꓼ ꓕꓲ ꓕꓲ ꓣꓳ ꓮꓽ ꓘꓶꓸ ꓜꓲ ꓟꓶ ꓫꓬ ꓕꓲ ꓕꓲ ꓣꓳ ꓠꓽ ꓢꓯꓸ ꓠꓲ-ꓘꓳ-ꓡ ꓢꓲ꓾ ꓢꓯꓸ ꓠꓲ-ꓘꓳ-ꓡ ꓢꓲ ꓕꓲ ꓕꓲ ꓣꓳ ꓟ ꓥꓳ ꓫꓵ꓿ ꓬꓲ ꓠꓽ ꓠꓲ ꓬꓲ ꓚꓬ ꓐꓯ ꓕꓽ ꓠꓲ ꓬꓲ ꓐꓹ ꓐ ꓠꓲ ꓞꓳ ꓐꓳ ꓥ꓾ ꓞꓳ ꓐꓳ ꓥ ꓢꓲ ꓠꓲ ꓮꓽ ꓘꓶꓸ ꓐꓳ ꓢꓴ ꓕꓲ ꓟ ꓥ ꓫꓵ꓿ ꓖꓳ ꓡꓱ ꓟꓲ ꓬꓲ ꓐ ꓠꓲ ꓞꓲ ꓣꓳ ꓕꓯ ꓧꓪ ꓗꓳ ꓓꓱ ꓡꓳꓹ꓾ ꓧꓪ ꓗꓳ ꓓꓱ ꓡꓳꓹ ꓕꓯ ꓠꓽ ꓠꓲ ꓒꓵꓽ ꓕꓲ ꓟ ꓠꓲ ꓬꓲ ꓠꓲ ꓣꓱꓽ ꓢꓲ ꓠꓲ ꓬꓲ ꓠꓽ ꓠꓲꓹ ꓟ ꓘꓶꓸ ꓙꓲ ꓢꓴ ꓕꓲ ꓣꓳ ꓥ ꓐꓷ꓿ ꓪꓴꓸ ꓟ ꓑꓶꓸ ꓓꓴ ꓠꓲ ꓬꓲ ꓔꓯ ꓬꓲ ꓚ ꓟꓲꓽ ꓟ ꓕꓲ ꓗꓪ ꓬꓰ-ꓢꓴ ꓦꓵꓻ ꓟ ꓦ ꓐ ꓕꓲ ꓕꓲ ꓟ ꓗꓪ ꓚ ꓟꓲꓽ ꓕꓲ ꓟ ꓗꓷ ꓡ ꓪꓴꓽ ꓥ ꓐꓷ꓿ ꓖꓳ ꓢꓲ ꓬꓲ ꓠꓽ ꓫꓵꓽ ꓬꓰ ꓐꓯ ꓕꓽ ꓬꓲ ꓚꓳ ꓙꓰˍ ꓟ ꓗꓪ ꓠꓽ ꓫꓸ ꓢꓴ ꓐꓴ ꓔꓯ ꓬꓰ ꓙꓳˍ ꓟ ꓪ ꓜꓲ ꓤ ꓠꓱ ꓐꓴ ꓔꓯ ꓡꓯꓼ ꓫꓴ ꓕꓱ ꓖꓶˍ ꓟ ꓬꓲ ꓠꓲ ꓖꓶˍ ꓟ ꓗꓪ ꓡꓰ ꓢꓴ ꓟꓽ ꓢꓷꓸ ꓠ ꓖꓶˍ ꓥ ꓐꓯˍ ꓥ꓿ ꓚ ꓟꓲꓽ ꓕꓳ ꓗꓪ ꓐꓳ ꓢꓴ ꓐꓴ ꓠꓲ ꓬꓲ ꓖꓳ ꓡꓱ ꓖꓶ ꓕꓯ ꓮ ꓟꓶ ꓬꓲ ꓖꓪꓽ ꓓꓴ ꓐꓴ ꓞꓶꓽ ꓥ ꓟꓲ ꓢꓲꓽ ꓢꓲ ꓫꓵꓽ ꓞꓹ ꓞꓳ ꓫꓵꓽ ꓥ꓿ ꓡꓳ ꓒꓱ ꓘꓴꓽ ꓖꓰ ꓠꓬꓲ ꓟ ꓕꓲ ꓘꓱꓽ ꓟ ꓠꓬꓲ ꓐꓯˍ ꓐꓯ ꓠꓬꓲ ꓠꓯ ꓙꓲꓽ ꓓꓴ ꓔꓯ ꓠꓬꓲ ꓐꓯˍ ꓢꓷ ꓮꓽ ꓘꓶꓸ ꓐꓲ ꓞꓹ ꓖꓴ ꓪ ꓟꓴ ꓗꓸ ꓞꓲ ꓕꓲ ꓟ ꓬꓲ ꓕꓲ ꓟ ꓗꓪ ꓮ ꓟꓶ ꓔꓲ ꓬꓲ ꓠꓲ ꓖꓪꓽ ꓗꓷ ꓟ ꓔꓲ ꓣꓳ ꓟ ꓠꓲ-ꓗꓳ-ꓡ ꓢꓲ ꓠꓲ ꓬꓲꓼ ꓗꓷ ꓟ ꓖꓪꓽ ꓗꓷ ꓟ ꓕꓱ ꓡꓱ ꓫꓵ꓿ ꓕꓱ ꓟ ꓟꓲ ꓧꓶꓸ ꓕꓯ ꓗꓪ ꓡꓰ ꓪꓴꓸ ꓔꓴ ꓖꓳ ꓫꓵ ꓥꓳ꓿ ꓕꓱ ꓟ ꓔꓯ ꓔꓱꓹ ꓛꓬ ꓕꓽ ꓥꓪ ꓤ ꓠꓱ ꓤ ꓦꓵꓻ ꓡ ꓟ ꓕꓲ ꓕꓲ ꓟ ꓟꓸ ꓟꓲ ꓔꓯ ꓣꓳ ꓐꓯ ꓔꓬ ꓥꓳ꓿ ꓢꓲ ꓒꓽ ꓬꓰ-ꓢꓴ ꓤ ꓠꓱ ꓤ ꓦꓵꓻ ꓡ ꓟ ꓙ ꓖꓴ ꓕꓲ ꓕꓲ ꓟ ꓔꓯ ꓮ ꓡꓲ ꓕꓲ ꓣꓳ ꓥ ꓟꓲ ꓬꓰ-ꓢꓴ ꓦꓵꓻ ꓡ ꓟ ꓦꓯꓼ ꓑꓲ ꓐꓷ ꓓꓰ ꓐꓯ ꓠ ꓔ ꓥꓳ꓿ ꓬꓰ-ꓢꓴ ꓦꓯꓼ ꓑꓲ ꓐꓷ ꓓꓰ ꓐꓯ ꓠ ꓔ ꓥꓳ ꓢꓷ ꓥ꓿ ꓗꓷ ꓦꓵꓻ ꓦꓬꓼ ꓠꓬꓲ ꓔꓯ ꓬꓲ ꓔꓬ ꓡꓳ ꓗꓷ ꓠꓱꓸ ꓐꓯ ꓦ ꓡꓱ ꓚꓱꓹ ꓮ ꓡꓲ ꓕꓲ ꓟ ꓦꓵꓻ ꓡ ꓖꓴ ꓦꓯꓼ ꓑꓲ ꓐꓷ ꓓꓰ ꓟꓽ ꓙꓳ꓿ ꓢꓲ ꓒꓽ ꓬꓰ-ꓢꓴ ꓕꓲ ꓕꓲ ꓣꓳ ꓟ ꓔꓯ ꓕꓲ ꓟꓲ ꓠꓯ ꓗꓪ ꓦꓯꓼ ꓑꓲ ꓐꓷ ꓓꓰ ꓬꓰ ꓔꓬ ꓐꓯ ꓠ ꓔ ꓥꓳ꓿ ꓬꓲ ꓦꓵꓻ ꓡ ꓟ ꓦꓬꓼ ꓠꓬꓲ ꓕꓲ ꓟ ꓔꓯ ꓕꓲ ꓡꓰ ꓬꓰ ꓔꓬ ꓡꓳ꓿ ꓦ ꓐ ꓕꓱ ꓕꓲ ꓟ ꓗꓪ ꓮꓽ ꓙꓵ ꓢꓴ ꓗꓹ ꓛꓲ ꓔꓬ ꓖꓴ ꓕꓱ ꓟ ꓗꓪ ꓐꓯ ꓛꓲ ꓕꓽ ꓥ ꓮꓽ ꓘꓶꓸ ꓠꓲꓹ ꓟ ꓗꓪ ꓠꓬꓲꓸ ꓞꓹ ꓟ ꓤ ꓠꓱ ꓔꓯ ꓟꓳꓸ ꓗꓪ ꓕꓱ ꓡꓱ ꓛꓬ ꓕꓽ ꓢꓲ ꓒꓽ ꓬꓰ-ꓢꓴ ꓕꓱ ꓟ ꓤ ꓠꓱ ꓗꓷ ꓡ ꓕꓽ ꓡꓰ ꓡꓰ ꓚꓬ ꓟꓲ ꓐꓯ ꓠꓯ ꓮꓽ ꓘꓶꓸ ꓕꓱ ꓡꓱ ꓓꓵꓽ ꓙ ꓠꓬꓲ ꓔꓬ ꓥꓳ꓿ ꓚꓲ ꓟꓲ ꓚꓲ ꓚ ꓠꓬꓲ ꓔꓬ ꓥꓳ꓿ ꓕꓱ ꓟ ꓗꓪ ꓚꓲ ꓚ ꓠꓬꓲ ꓕꓽ ꓤ ꓠꓱ ꓔꓯ ꓠꓲꓹ ꓠꓵ ꓢꓴ ꓕꓱ ꓢꓯꓼ-ꓠꓯ-ꓘꓳ-ꓡꓳ-ꓢ ꓡꓰ ꓐꓰ ꓕꓱ ꓡꓱ ꓬꓲ ꓟꓲ ꓟ ꓬꓲ ꓪꓴꓸ ꓗꓪ ꓠꓽ ꓠꓲ-ꓗꓳ-ꓡ-ꓢ ꓐꓯ ꓥ꓿ ꓕꓱ ꓕꓲ ꓣꓳ ꓡꓰ ꓐꓰ ꓲ-ꓣꓲ-ꓠ ꓐꓱ ꓫꓵꓽ ꓮꓽ ꓠꓱ ꓢꓲ ꓡꓯꓽ ꓘꓳ ꓠꓬꓲꓽ ꓧꓪꓹ ꓕꓲ ꓧꓪꓹ ꓗꓪ ꓒꓳ-ꓡꓯ ꓟꓵꓽ ꓗꓪ ꓕꓲ ꓣꓳ ꓫꓬꓼ ꓮꓸ ꓟꓲꓽ ꓤ ꓕꓲ ꓣꓳ ꓠꓯ ꓞꓲꓼ ꓢꓲ ꓟ ꓪꓴꓸ ꓡꓰ ꓠꓯ ꓞꓲꓼ ꓢꓲ ꓟ ꓟꓲꓽ ꓙꓲ ꓢꓴ ꓕꓲ ꓣꓳ ꓔꓯ ꓕꓲ ꓣꓳ ꓥ ꓟꓲ ꓬꓲ-ꓢꓷ-ꓡꓰ ꓒ ꓔꓯ ꓒꓳ-ꓡꓯ ꓟꓵꓽ ꓗꓪ ꓠꓬꓲꓽ ꓧꓪꓹ ꓕꓲ ꓧꓪꓹ ꓢꓰꓼ ꓡꓯꓽ ꓘꓳˍ ꓟ ꓦꓬꓼ ꓠꓬꓲ ꓗꓪ ꓠꓽ-ꓜꓲ ꓐꓯˍ ꓟ ꓮꓽ ꓘꓶꓸ ꓪꓳꓽˍ ꓟ ꓙꓲꓽ ꓗ ꓦꓲ-ꓡꓷ ꓦꓬꓼ ꓠꓬꓲ ꓗꓪ ꓓꓳ ꓡ ꓟ ꓦꓬꓼ ꓠꓬꓲ ꓗꓪ ꓪ ꓔꓲ ꓣꓱꓽˍ ꓟ ꓖꓳ ꓕꓲ ꓦꓬꓼ ꓠꓬꓲ ꓗꓪ ꓓꓳ ꓡ ꓕꓽ ꓤ ꓠꓱ ꓔꓯ ꓢꓰꓼˍ ꓟ ꓮꓽ ꓔꓳꓸ ꓟꓽ ꓥ ꓢꓰꓼ ꓐꓷˍ ꓥ꓿ ꓩꓴ-ꓡꓲ ꓠꓲ ꓢꓰꓼˍ ꓟ ꓡꓰ ꓐꓰ ꓔꓲ ꓠꓲ ꓢꓰꓼ ꓐꓷˍ ꓥ꓿ ꓖꓳ ꓕꓯ ꓬꓰ-ꓢꓴ ꓦꓵꓻ ꓡ ꓕꓽ ꓗꓷ ꓠꓲ ꓩꓴ-ꓡꓲ ꓠꓲ ꓮꓽ ꓟꓬꓹ ꓢꓰꓼ ꓗꓷ ꓤ ꓠꓱ ꓠꓬꓲꓽ ꓘꓳꓼ ꓠꓯꓸ ꓘꓪ ꓟ ꓬꓲ-ꓙꓲ ꓟꓵꓽ ꓗꓪ ꓗꓷ ꓠꓲ ꓬꓲ-ꓢꓷ-ꓡꓰ ꓐ ꓡ ꓛꓴꓽ ꓡꓰ ꓠ ꓤ ꓠꓱ ꓠꓽ ꓕꓲ ꓣꓳ ꓡꓰ ꓟꓳꓻ ꓠꓬ ꓟꓶ ꓞꓳ ꓑꓸ ꓤ ꓤ ꓟꓶ ꓤ ꓔꓯ ꓟꓽ ꓢꓰꓼ ꓞꓳ ꓑꓸ ꓞꓳ ꓑꓸ ꓔꓯ ꓢꓰꓼ ꓬꓰ ꓫꓵꓽ ꓥꓳ ꓫꓵꓽ꓿ ꓮ ꓟꓶ ꓒꓳ-ꓡꓯ ꓟꓵꓽ ꓗꓪ ꓗꓷ ꓠꓲ ꓖꓳ ꓡꓱ ꓢꓰꓽ ꓔꓯ ꓤ ꓟꓶ ꓤ ꓮ-ꓣꓲ-ꓠꓽ ꓢꓯꓸ-ꓓꓳ ꓐꓯ ꓢꓴ ꓔꓯ ꓕꓲ ꓣꓳ ꓟ ꓠꓲ ꓠꓽ ꓮ ꓠꓯ ꓬꓲ ꓠꓵ ꓠꓬꓲ ꓮꓽ ꓘꓶꓻ ꓙꓳˍ ꓡꓰ ꓟꓽ ꓢꓷ ꓟ ꓬꓲ-ꓢꓷ-ꓡꓰ ꓒ ꓔꓯ ꓠꓲꓹ ꓠꓴ ꓟ 2500 ꓦ ꓣꓳ ꓟꓽ ꓞꓲ ꓬꓲ ꓕꓲ ꓣꓳ ꓗꓪ ꓐꓰ ꓢꓯꓼ ꓕꓵꓼ ꓢꓲ ꓚꓱꓹ ꓗꓷ ꓐꓯˍ ꓟ ꓠꓴ ꓢꓰꓼ ꓩꓴ ꓖꓪ ꓥꓳ ꓢꓯꓼ ꓖꓶ꓿ ꓠꓬꓲꓸ ꓟꓲ ꓢꓲ ꓒꓽ ꓬꓰ-ꓢꓴ ꓔꓯ ꓗꓷ ꓠꓲ ꓓꓳꓽ ꓕꓱ ꓟ ꓠꓯꓸꓼ ꓗꓪ ꓠꓹ ꓕꓽ ꓮꓽ ꓘꓶꓸ ꓗꓹ ꓛꓲˍ ꓟ ꓓꓳꓽ ꓓꓵꓽ ꓙ ꓟꓶ ꓟꓳꓸ ꓫꓵꓽ ꓚꓱꓹ ꓗꓷ ꓟ ꓓꓳꓽ ꓙꓳ ꓐ꓿ ꓟꓴꓽ ꓗꓪ ꓝꓲ ꓓꓴ ꓠꓲ ꓐꓯ ꓖꓶ ꓢꓲ ꓠꓲ ꓟꓸ-ꓡꓲꓳ ꓬꓳ-ꓢꓷꓳ ꓔꓯ ꓔ ꓠꓬꓲˍ ꓟ ꓔꓴˍ ꓟ ꓘꓰꓻ ꓬꓰˍ ꓟ ꓖꓪ ꓢꓰꓼ ꓡꓳ ꓟ ꓐꓱ ꓫꓵꓽ ꓕꓲ ꓙꓳ꓿ ꓬꓰ-ꓢꓴ ꓦꓵꓻ ꓡ ꓟ ꓠꓯꓸꓼ ꓗꓪ ꓣꓳ ꓬꓲ ꓚ ꓟꓲꓽ ꓔꓯ ꓠꓹ ꓕꓽ ꓕꓱ ꓡꓱ ꓫꓵꓽ ꓮꓽ ꓟꓬꓹ ꓫꓵꓽ ꓕꓲ ꓟꓲ ꓠꓯ ꓗꓪ ꓬꓲ ꓟꓸ ꓟꓲ ꓙꓳ ꓔꓬ ꓖꓴˍ ꓐꓷ꓿ ꓕꓱ ꓟ ꓔꓯ ꓠꓹ ꓕꓽ ꓠꓽ ꓮꓽ ꓘꓶꓸ ꓣꓳ ꓠꓲꓹ ꓟ ꓠꓯꓸꓼ ꓗꓪ ꓪ ꓜꓲ ꓢꓲ ꓒꓽ ꓬꓰ-ꓢꓴ ꓠꓽ ꓚꓵ ꓚꓵ ꓦꓵꓻ ꓡꓳ ꓫꓵꓽ ꓥ ꓐꓷ ꓐꓯˍ ꓟ ꓬꓲ ꓗꓸ ꓚꓵ ꓬꓲ ꓡꓽ ꓕꓽ ꓬꓲ ꓗꓸ ꓚꓵ ꓓꓽ ꓟ ꓕꓱ ꓡꓱ ꓙꓳˍ꓿ ꓤ ꓠꓬ ꓘꓵꓽ ꓢꓲ ꓟꓽ ꓢꓲ 25 ꓠꓬꓲ ꓕꓱ ꓟ ꓟꓲ ꓣꓳ ꓮꓽ ꓘꓶꓸ ꓐꓯ ꓔꓬ ꓥ꓿ ꓘꓵꓽ ꓢꓲ ꓟꓽ ꓢꓲ 25 ꓠꓬꓲ 25 ꓠꓬꓲ ꓐꓯ ꓔꓬ ꓣꓳ ꓠꓬ ꓦ ꓐ ꓕꓱ ꓕꓲ ꓦ ꓐ ꓙꓰ ꓝꓲ ꓕꓲ ꓟ ꓗꓪ ꓠꓬ ꓕꓲ ꓐꓱ ꓠꓬ ꓕꓲ ꓬꓲ ꓬꓰ ꓥꓳ ꓐꓯ ꓢꓲ ꓣꓳ ꓠꓯ ꓕꓲ ꓬꓰ ꓔꓬ ꓥꓳ ꓣꓳ ꓗꓷ ꓠꓲ 25 ꓠꓬꓲ ꓔꓯ ꓕꓲ ꓟ ꓐꓯ ꓔꓬ ꓙꓰ ꓝꓲ ꓕꓲ ꓟ ꓗꓪ ꓖꓳ ꓡꓱ ꓥ ꓟꓲ 12 ꓦ 25 ꓠꓬꓲ ꓕꓲ ꓟ ꓠꓯꓸꓼ ꓗꓪ ꓪꓴꓸ ꓔꓴ ꓢꓴ ꓠꓽ ꓬꓲ ꓪꓴꓸ ꓗꓪ ꓪ ꓔꓲ ꓗ-ꓢ-ꓔꓯ-ꓕꓲ ꓥꓳ꓿ ꓗ-ꓢ-ꓔꓯ-ꓕꓲ ꓙꓽ ꓟ ꓦꓬꓼ ꓠꓬꓲ ꓗꓪ ꓮ ꓡ ꓮ ꓓ 336 ꓘꓳꓼ ꓗꓪ ꓬꓰ ꓥ ꓐꓯˍ ꓟ ꓟꓬꓽ ꓥ꓿ ꓕꓳ ꓶ ꓐꓳ ꓢꓴ ꓐꓴ ꓡꓰ ꓬꓲ ꓪꓽ ꓚ ꓟꓲꓽ ꓐꓳ ꓢꓴ ꓐꓴ ꓡꓰ ꓖꓳ ꓡꓱ ꓥ ꓟꓲ ꓗꓸ ꓠꓯꓸ 350 ꓘꓳꓼ ꓕꓽ ꓒꓳ ꓒꓶꓽ ꓕꓲ ꓣꓳ ꓓꓳ ꓡ ꓥ꓿ ꓙꓴ-ꓡꓲ-ꓬ ꓐꓯˍ ꓟ ꓙꓴ-ꓡꓲ-ꓬ ꓕꓲ ꓕꓲ ꓣꓳ ꓟ ꓓꓳ ꓡ ꓥ꓿ ꓕꓲ ꓣꓳ ꓟ ꓠꓲ ꓢꓷꓸ ꓙ ꓟꓶ ꓙ ꓩ ꓓꓴ ꓟ ꓠꓲ 12 ꓦ 25 ꓠꓬꓲ ꓕꓱ ꓟ ꓠꓽ ꓠꓲ ꓬꓰ-ꓢꓴ ꓦꓵꓻ ꓡ ꓟ ꓥꓳ ꓐꓯ ꓠꓲ ꓗ ꓗ ꓕꓱ ꓡꓱ ꓐꓯ ꓒꓬꓱ ꓗꓷ ꓐꓷˍ꓿ ꓕꓱ ꓕꓲ ꓣꓳ ꓟ ꓠꓽ ꓠꓲ ꓒꓳ ꓒꓶꓽ ꓙꓴ-ꓡꓲ-ꓬ ꓥꓳ꓿ ꓖꓳ ꓙꓳ ꓖꓳ ꓕꓲ ꓠꓬꓲ ꓐꓯ ꓠꓽ ꓠꓲ ꓬꓲ ꓚꓬ ꓐꓯ ꓠꓽ ꓠꓲ ꓖꓳ ꓕꓲ ꓙꓲ ꓗꓪ ꓠꓽ ꓠꓲ ꓬꓲ ꓪꓽ ꓠꓽ ꓮꓸ ꓫꓵ ꓔꓯ ꓑꓮꓲ ꓬꓰ ꓥ ꓐꓯ ꓕꓽ ꓖꓳ ꓕꓲ ꓙꓲ ꓗꓪ ꓠꓽ ꓠꓲ ꓢꓯꓸ ꓔꓴ ꓠꓽ ꓣꓲ ꓐꓯˍ ꓟ ꓟꓲꓽ ꓟꓲ ꓤ ꓦꓵ ꓦꓬꓼ ꓠꓬꓲ ꓑꓮꓲ ꓬꓰˍ ꓟ ꓦꓬꓼ ꓠꓬꓲ ꓕꓲ ꓙꓲ ꓗꓪ ꓥꓳ꓿ ꓖꓳ ꓡꓱ ꓥ ꓟꓲ 25 ꓠꓬꓲ ꓐꓯˍ ꓟ ꓠꓽ ꓠꓲ ꓖꓳ ꓕꓲ ꓣꓳ ꓦꓬꓼ ꓠꓬꓲ ꓗꓪ 350 ꓘꓳꓼ ꓮꓽ ꓓꓽ ꓗꓪ ꓚꓳ ꓪꓴꓸ ꓔꓴ ꓗꓷ ꓟ ꓔꓯ ꓟꓳꓻ ꓥ꓿ ꓕꓱ ꓟ ꓔꓯ ꓠꓹ ꓔꓯ ꓕꓱ ꓡꓱ ꓫꓵꓽ ꓚ ꓟꓲꓽ ꓔꓯ ꓔꓱꓹ ꓠꓬꓲ ꓕꓽ ꓮ ꓥꓪ ꓢꓲ ꓒꓽ ꓬꓰ-ꓢꓴ ꓠꓽ ꓚꓽ ꓚꓽ ꓔꓲ ꓠꓲ ꓙꓬ ꓝꓲ ꓗꓪ ꓦꓵꓽ ꓡ ꓐꓷ ꓐꓯˍ ꓟ ꓔꓯ ꓟꓲ ꓠꓯ ꓞꓳ ꓤ ꓐꓴˍ ꓟꓲ ꓕꓱ ꓡꓱ ꓗꓹ ꓛꓲ ꓔꓬ ꓗꓪ ꓥ ꓟꓲ ꓟꓲ ꓠꓯ ꓞꓳ ꓤ ꓐꓴ ꓕꓱ ꓟꓬ ꓫꓵꓽ ꓮ ꓟꓬ ꓫꓵꓽ ꓙꓽ ꓖꓶ ꓔꓬ ꓥ ꓟꓲ ꓬꓲ ꓚꓲ ꓟ ꓗꓹ ꓛꓲ ꓓꓴ ꓟꓽ ꓙꓳ꓿ ꓠꓬꓲꓸ ꓠꓬꓲ ꓟꓲ ꓠꓯ ꓞꓳ ꓤ ꓐꓴ ꓘꓵꓽ ꓢꓲ ꓟꓽ ꓦꓬꓼ ꓠꓬꓲ ꓦꓯꓼ ꓑꓲ ꓐ ꓓꓯ ꓐꓯˍ ꓟ ꓦꓵꓻ ꓦꓬꓼ ꓠꓬꓲ ꓔꓯ ꓬꓲ ꓪꓽ ꓢꓷꓸ ꓔꓬ ꓥ ꓟꓲ ꓬꓲ ꓢꓯꓸ ꓕꓱ ꓟ ꓢꓲ ꓒꓽ ꓬꓰ-ꓢꓴ ꓔꓯ ꓠꓲꓹ ꓟ ꓠꓯꓸꓼ ꓗꓪ ꓘꓳ ꓣꓴ ꓟꓽ ꓟꓶ꓿ ꓬꓲ ꓪꓽ ꓘꓳ ꓣꓴ ꓟꓶˍ ꓟ ꓕꓱ ꓟ ꓠꓽ ꓗ ꓝꓲ ꓗꓪ ꓘꓳ ꓣꓴ ꓟꓶˍ ꓥ꓾ ꓡꓳ ꓒꓱ ꓗꓪ ꓘꓳ ꓣꓴ ꓟꓶˍ ꓟ ꓡꓰ ꓥꓳ꓾ ꓦꓲ ꓗꓪ ꓘꓳ ꓣꓴ ꓟꓶˍ ꓟ ꓡꓰ ꓥꓳ꓿ ꓖꓳ ꓡꓱ ꓟꓲ ꓟꓲ ꓓꓳꓽ ꓪ ꓔꓲ ꓬꓰ-ꓢꓴ ꓔꓬ ꓖꓴ ꓠꓲꓹ ꓟ ꓠꓯꓸꓼ ꓗꓪ ꓘꓳ ꓣꓴ ꓟꓽ ꓐ ꓡ꓿ ꓕꓱ ꓟ ꓐꓱ ꓶ ꓬꓲ ꓪꓽ ꓐꓱ ꓶ ꓫꓱꓸ ꓤ ꓓꓴ ꓓꓽ ꓟ ꓥꓳ꓿ ꓖꓳ ꓡꓱ ꓠꓬꓲ ꓬꓲ ꓚꓲ ꓟ ꓗꓹ ꓛꓲ ꓓꓴ ꓢꓲ ꓡꓲ ꓟ ꓗꓹ ꓛꓲ ꓓꓴ ꓕꓱ ꓟ ꓠꓽ ꓠꓲ ꓬꓰ-ꓢꓴ ꓔꓯ ꓘꓳ ꓣꓴ ꓟꓶˍ ꓟ ꓕꓱ ꓟ ꓠꓽ ꓠꓬꓲꓸ ꓠꓬꓲ ꓬꓲ ꓔꓯ ꓙꓲ ꓢꓴ ꓐꓴ ꓢꓲ ꓒꓽ ꓬꓰ-ꓢꓴ ꓔꓯ ꓙꓲ ꓢꓴ ꓐꓴ ꓥ ꓪ ꓐꓯ ꓠꓴ ꓟ ꓣꓳ ꓗꓹ ꓛꓲ ꓓꓴ ꓙꓳˍ ꓥ꓿ ꓖꓳ ꓡꓱ ꓠꓬꓲ ꓣꓳ ꓗꓹ ꓛꓲˍ ꓟ 12 ꓐ ꓠꓯꓸꓼ ꓗꓪ ꓣꓳ ꓙꓬ ꓝꓲꓸ 12 ꓐ ꓕꓱ ꓟ ꓗꓪ ꓟꓴꓽ ꓗꓪ ꓝꓲ ꓓꓴ ꓐꓴ ꓡꓰ ꓗꓹ ꓛꓲ ꓓꓳ ꓐꓯ ꓖꓶ ꓡ ꓟ ꓐꓯ ꓘꓶ ꓢ ꓘꓶꓽ ꓔꓯ ꓣꓳ ꓮ ꓔꓲꓸ ꓤ ꓬꓲ ꓠꓹ ꓠꓬꓲ ꓓꓴ ꓥꓳ꓿ ꓙꓬ ꓝꓲꓸ 12 ꓐ ꓕꓱ ꓟ ꓠꓯꓸꓼ ꓗꓪ ꓟꓴꓽ ꓗꓪ ꓝꓲ ꓓꓴ ꓡꓰ ꓐꓯ ꓖꓶ ꓡ ꓟ ꓗꓹ ꓛꓲ ꓓꓳ ꓢ ꓘꓶꓽ꓿ ꓗꓹ ꓛꓲ ꓓꓳ ꓕꓱ ꓟ ꓐꓯ ꓖꓶ ꓡ ꓢꓴ ꓬꓲ ꓪꓴꓸ ꓗꓪ ꓕꓱ ꓟ ꓠꓽ ꓮꓽ ꓟ ꓥ ꓐꓯ ꓕꓽ ꓟꓴꓽ ꓗꓪ ꓝꓲ ꓓꓴ ꓥꓳ꓿ ꓟꓴꓽ ꓗꓪ ꓝꓲ ꓓꓴ ꓡꓰ ꓗꓹ ꓛꓲˍ ꓟ ꓓꓳꓽ ꓐꓯ ꓖꓶ ꓡ ꓥ꓿ ꓖꓳ ꓡꓱ ꓠꓬꓲ ꓮ ꓡꓲ ꓫꓵꓽ ꓐꓯ ꓖꓶ ꓡ ꓥ ꓐꓯ ꓕꓯ ꓪꓴꓸ ꓕꓲ ꓘꓶꓽ ꓗꓪ ꓐꓯ ꓕꓯ ꓣꓱꓽ ꓛꓰ ꓟꓶ ꓢꓴ ꓧꓪꓸ ꓧꓪ꓾ ꓣꓱꓽ ꓛꓰ ꓟꓶ ꓢꓴ ꓧꓪꓸ ꓧꓪ ꓐꓯ ꓕꓲ ꓘꓶꓽ ꓟ ꓧꓪꓸ ꓧꓪ ꓐꓯˍ ꓟ ꓕꓱ ꓟ ꓠꓽ ꓟꓴꓽ ꓗꓪ ꓝꓲ ꓓꓴ ꓥꓳꓽ ꓥꓳ꓿ ꓕꓳ ꓗꓪ ꓠꓹ ꓔꓯ ꓟꓴꓽ ꓗꓪ ꓝꓲ ꓓꓴ ꓥꓳꓽ ꓥ ꓐꓳ꓿ ꓧꓪꓸ ꓧꓪ ꓐꓯˍ ꓟ ꓕꓱ ꓟ ꓠꓽ ꓟꓴꓽ ꓗꓪ ꓝꓲ ꓓꓴ ꓥꓳꓽ꓾ ꓟꓴꓽ ꓗꓪ ꓝꓲ ꓓꓴ ꓠꓲ ꓔꓯꓹ ꓡ ꓟ ꓥꓳꓽ ꓥꓳ ꓫꓵꓽ꓿ ꓣꓳ ꓧꓶꓸ ꓕꓯ ꓦꓬꓼ ꓠꓬꓲ ꓗꓪ ꓧꓪꓸ ꓧꓪ ꓐꓯ ꓟꓽ ꓗꓴꓸ꓿ ꓪꓴ-ꓢ ꓐꓯ ꓘꓶ ꓟꓽ ꓢꓷꓸˍ ꓟ ꓦꓬꓼ ꓠꓬꓲ ꓗꓪ ꓣꓳ ꓠꓽ ꓧꓪꓸ ꓧꓪ ꓐꓯ ꓟꓽ ꓗꓴꓸ꓿ ꓧꓪꓸ ꓧꓪ ꓐꓯˍ ꓟ ꓕꓱ ꓟ ꓠꓽ ꓟꓴꓽ ꓗꓪ ꓝꓲ ꓓꓴ ꓥꓳꓽ ꓥꓳ ꓐꓯˍ꓿ ꓟꓴꓽ ꓗꓪ ꓗꓪ ꓟ ꓥꓳꓽ ꓥ ꓫꓵꓽ꓿ ꓬꓲ ꓢꓯꓼ ꓑ ꓙꓽ ꓕꓲ ꓖꓼ ꓠꓲ ꓠꓲꓹ ꓟ ꓗꓹ ꓛꓲ ꓓꓴ ꓥꓳ ꓫꓵꓽ꓿ ꓧꓪꓸ ꓧꓪ ꓐꓯˍ ꓟ ꓕꓲ ꓕꓲ ꓘꓶꓽ ꓠꓽ ꓗꓹ ꓛꓲ ꓘꓶꓽ ꓥ ꓫꓵꓽ꓿ ꓠꓲꓹ ꓫꓸ ꓘꓶꓽ ꓟ ꓥ ꓟ ꓗꓹ ꓛꓲ ꓘꓶꓽ ꓥ ꓡꓰ꓿ ꓝꓮꓲ ꓠꓬ ꓣꓳ ꓜꓲꓻ ꓡꓯꓽ ꓘꓳˍ ꓕꓯ ꓗꓹ ꓛꓲ ꓠꓬꓲ ꓐꓰ ꓧꓪꓸ ꓧꓪ ꓕꓱ ꓡꓱ ꓐꓯˍ ꓥꓳ꓿ ꓠꓲꓹ ꓟ ꓢ ꓘꓶꓽ ꓠꓲꓹ ꓒꓴ ꓘꓶꓽ ꓥ ꓣꓳ꓿ ꓠꓬꓲꓸ ꓠꓬꓲ ꓦ ꓐ ꓕꓱ ꓕꓲ ꓦ ꓐ ꓠꓯꓸꓼ ꓗꓪ ꓣꓳ ꓟꓴꓽ ꓗꓪ ꓝꓲ ꓓꓴ ꓥꓳꓽ ꓕꓱ ꓟ ꓔꓯ ꓣꓳ ꓘꓳ ꓣꓴ ꓔ ꓠ ꓗꓹ꓿ ꓕꓲ ꓣꓳ ꓔꓯ ꓧꓪꓸ ꓧꓪ ꓟꓽ ꓪ ꓐꓯ ꓠꓲꓹ ꓟꓽ ꓫꓵꓸ ꓫꓵ ꓙꓳˍ ꓥꓳ ꓐꓯ ꓠꓬ ꓕꓱ ꓡꓱ ꓗꓳ ꓑꓳꓸ ꓡꓳ ꓩꓴ ꓗꓷ ꓢꓲ ꓠꓲ ꓟꓴꓽ ꓗꓪ ꓝꓲ ꓓꓴ ꓡꓰ ꓔꓯꓹ ꓖꓶ ꓡ ꓟ ꓟ ꓡꓰ ꓖꓼ ꓙꓰ ꓔꓯꓹ ꓖꓶ ꓡ ꓟ ꓧꓪꓸ ꓧꓪ ꓐꓯˍ ꓟ ꓬꓰ-ꓢꓴ ꓔꓯ ꓘꓳ ꓣꓴ ꓠꓹ ꓟ ꓐꓯ ꓘꓶ ꓗꓹ ꓘꓶ ꓒꓴˍ ꓟ ꓕꓱ ꓕꓲ ꓟ ꓟ ꓣꓳ ꓘꓳ ꓣꓴ ꓠ ꓗꓹ꓿ ꓣꓳ ꓠꓯꓸꓼ ꓗꓪ ꓙꓳ ꓝꓲ ꓠ ꓗꓹ꓿ ꓕꓲ ꓪꓽ ꓪꓽ ꓔꓯ ꓧꓪꓸ ꓧꓪ ꓐꓯ ꓠꓲꓹ ꓟꓽ ꓫꓵ ꓟ ꓙꓳˍ꓿ ꓞꓳ ꓤ ꓠꓬ ꓕꓲ ꓣꓳ ꓔꓯ ꓡꓯꓼ ꓒꓯꓹ ꓧꓪ ꓠꓲꓹ ꓟꓽ ꓫꓵ ꓟ ꓠꓲꓹ ꓒꓴ ꓥꓳꓽ ꓕꓱ ꓠꓲꓹ ꓟꓽ ꓫꓵ ꓕꓱ ꓡꓱ ꓫꓵꓽ ꓙꓳˍ ꓐꓯ ꓠꓽ ꓠꓲ ꓠꓬꓲꓸ ꓠꓬꓲ ꓢꓲ ꓒꓽ ꓬꓰ-ꓢꓴ ꓠꓴ ꓐꓱ ꓶ ꓠꓬ ꓮꓽ ꓡ ꓧꓴꓲ ꓤ ꓓꓴ ꓗꓷ ꓡ ꓟꓽ ꓢꓷ꓿ ꓟꓴꓽ ꓗꓪ ꓝꓲ ꓓꓴ ꓠꓲ ꓧꓪꓸ ꓧꓪ ꓣꓱꓽ ꓛꓰ ꓟꓶ ꓢꓴ ꓐꓯ ꓔ ꓟ ꓡꓰ ꓠꓲꓹ ꓟ ꓗꓪ ꓮꓽ ꓘꓶꓸ ꓗꓹ ꓛꓲ ꓟ ꓮꓽ ꓘꓶꓸ ꓠꓲꓹ ꓒꓴˍ ꓟ ꓕꓱ ꓡꓱ ꓙꓳˍ ꓥ꓿ ꓝꓮꓲ ꓠꓬ ꓧꓪꓸ ꓧꓪ ꓐꓯˍ ꓟ ꓕꓱ ꓕꓲ ꓘꓶꓽ ꓠꓽ ꓣꓳ ꓦ ꓡꓱ ꓡ ꓗꓸ ꓠꓯꓸ ꓢꓷꓸˍ ꓟ ꓥꓳ꓿ ꓣꓳ ꓟꓽ ꓦ ꓡꓱˍ ꓕꓯ ꓣꓳ ꓟꓽ ꓢꓷꓸ ꓔ꓾ ꓣꓳ ꓐꓯ ꓟꓽ ꓗꓴꓸ ꓔ꓿ ꓥꓳ ꓡꓱ ꓡ ꓟꓲ ꓦ ꓡꓱ ꓡ ꓕꓲ ꓠꓬꓲ ꓗꓸ ꓠꓯꓸ ꓕꓱ ꓟ ꓠꓽ ꓧꓪꓸ ꓧꓪ ꓐꓯˍ ꓟ ꓐꓯ ꓗꓴꓸ ꓡꓳ ꓫꓴ ꓥꓳ꓿ ꓕꓱ ꓟ ꓠꓬ ꓪꓴ-ꓢ ꓐꓯ ꓘꓶ ꓟꓴꓽ ꓗꓪ ꓝꓲ ꓓꓴ ꓡꓰ ꓔꓯꓹ ꓖꓶ ꓡ ꓟ ꓕꓱ ꓕꓲ ꓟ ꓥꓳ꓿ ꓠꓬꓲꓸ ꓟꓲ ꓢꓲ ꓒꓽ ꓬꓰ-ꓢꓴ ꓦꓵꓻ ꓡ ꓠꓹ ꓟ ꓗꓪ ꓙ ꓪꓴꓸ ꓕꓴˍ ꓟ ꓠꓯꓸꓼ ꓗꓪ ꓟꓴꓽ ꓗꓪ ꓝꓲ ꓓꓴ ꓠꓲ ꓣꓱꓽ ꓛꓰ ꓟꓶ ꓢꓴ ꓧꓪꓸ ꓧꓪ ꓮꓽ ꓘꓶꓸ ꓗꓹ ꓛꓲ ꓟ ꓓꓳ ꓕꓲ ꓡꓰ ꓔꓯꓹ ꓡ ꓠꓴ ꓔꓯ ꓟꓳꓻ ꓥ꓿ ꓥꓪ ꓠꓬꓲ ꓣꓳ ꓜꓲꓻ ꓡꓯꓽ ꓘꓳˍ ꓕꓯ ꓗꓹ ꓛꓲ ꓠꓬꓲ ꓐꓰ ꓧꓪꓸ ꓧꓪ ꓐꓯ ꓡꓯꓽ ꓘꓳˍ ꓟ ꓙꓳˍ ꓥ꓿ ꓟꓴꓽ ꓗꓪ ꓝꓲ ꓓꓴ ꓥ ꓟꓲ ꓤ ꓟꓶ ꓤ ꓟ-ꓡꓲ ꓢꓲꓽ ꓫꓬ ꓟ ꓤ ꓟꓶ ꓡꓯꓸ ꓤ ꓟ-ꓡꓲ ꓔꓯ ꓟꓳꓻ ꓕꓯ ꓧꓪꓸ ꓧꓪ ꓕꓱ ꓡꓰ ꓐꓯˍ꓿ ꓠꓬꓲꓸ ꓠꓬꓲ ꓣꓳˍ ꓟꓲ ꓪꓴ-ꓢ ꓤ ꓠꓱ ꓐꓴ ꓣꓳ ꓕꓲ ꓣꓳ ꓡꓰ ꓕꓲ ꓣꓳ ꓠꓬ ꓧꓪꓸ ꓧꓪ ꓐꓯˍ ꓟ ꓕꓱ ꓟ ꓠꓽ ꓟꓴꓽ ꓗꓪ ꓝꓲ ꓓꓴ ꓥꓳ ꓥ ꓫꓵ꓿ ꓬꓲ ꓪꓴꓸ ꓗꓪ ꓣꓳ ꓕꓲ ꓫꓵꓽ ꓟꓽ ꓢꓷ꓾ ꓣꓳ ꓕꓲ ꓫꓵꓽ ꓐꓯ ꓟꓽ ꓗꓴ꓾ ꓬꓲ ꓪꓴꓸ ꓦꓲ ꓬꓲ ꓪꓴꓸ ꓟ ꓦꓲ ꓠꓬꓲ ꓗꓪ ꓣꓳ ꓠꓽ ꓕꓱ ꓡꓱ ꓫꓵꓽ ꓧꓪꓸ ꓧꓪ ꓐꓯˍ ꓟ ꓕꓱ ꓡꓱ ꓫꓵꓽ ꓐꓯ ꓟꓽ ꓗꓴ꓿ ꓣꓳ ꓠꓽ ꓕꓱ ꓕꓲ ꓘꓶꓽ ꓠꓽ ꓗꓹ ꓛꓲ ꓘꓶꓽ ꓠꓲꓹ ꓒꓴ ꓘꓶꓽ ꓮꓽ ꓘꓶꓸ ꓗꓹ ꓛꓲ ꓟ ꓥ ꓪ꓿ ꓝꓮꓲ ꓥ ꓟꓲ ꓣꓳ ꓧꓹ ꓡꓯꓽ ꓘꓳˍ ꓕꓯ ꓠꓬꓲ ꓐꓲ ꓓꓳ ꓠꓬꓲ ꓐꓲ ꓧꓪꓸ ꓧꓪ ꓐꓯˍ ꓟ ꓥ ꓙꓳˍ ꓢꓲ ꓥ꓿ ꓕꓱ ꓟ ꓠꓽ ꓠꓬꓲ ꓠꓲꓹ ꓗꓪ ꓟ ꓠꓬꓲ ꓐꓲ ꓥ ꓫꓵ ꓥ ꓟ ꓥ꓿ ꓧꓪꓸ ꓧꓪ ꓐꓯˍ ꓟ ꓔꓯ ꓥꓪ ꓕꓱ ꓟ ꓟꓴꓽ ꓗꓪ ꓝꓲ ꓓꓴ ꓥꓳ ꓔꓯ ꓣꓳ ꓢꓳ ꓔꓬ ꓟ ꓧꓸ ꓡꓯꓽ ꓘꓳˍ ꓔꓬ ꓟꓲ ꓣꓳ ꓕꓲ ꓣꓳ ꓛꓳꓽ ꓕꓲ ꓣꓳ ꓠꓵꓻ ꓠꓲꓹ ꓞꓳꓹ ꓞꓹ ꓟ ꓗꓪ ꓐꓰ ꓧꓪꓸ ꓧꓪ ꓐꓯ ꓕꓯ ꓟꓬ ꓐꓲ ꓓꓳˍ ꓬꓲ꓿ ꓟꓴꓽ ꓗꓪ ꓖꓪ ꓢꓴ ꓤ ꓖꓴ ꓡꓯꓸ ꓐꓴ ꓐꓯ ꓕꓯ ꓧꓸ ꓡꓯꓽ ꓘꓳ ꓕꓯ ꓟꓬ ꓐꓲ ꓓꓳ ꓐꓯ ꓡꓯ꓿ ꓮꓽ ꓔꓳ ꓠꓲꓹ ꓢꓲꓽ ꓢꓲ ꓓꓳˍ ꓟ ꓟꓽ ꓥ ꓟ ꓕꓱ ꓟ ꓬꓲ ꓔꓯ ꓠꓲꓹ ꓜꓳ ꓢꓲ ꓓꓳ ꓙ ꓟ ꓟ ꓗꓹ ꓛꓲ ꓠꓬꓲ ꓐꓰ ꓟ ꓓ ꓠꓬꓲ ꓢꓲ ꓟꓬ ꓐꓲ ꓓꓳ ꓙ ꓟ ꓥ ꓡꓰ ꓠꓲꓹ ꓟ ꓗꓪ ꓗꓹ ꓛꓲ ꓠꓬꓲ ꓐꓰ ꓟ ꓓ ꓢꓲ ꓟꓬ ꓐꓲ ꓓꓳ ꓧꓪꓸ ꓧꓪ ꓐꓯˍ ꓟ ꓕꓱ ꓕꓲ ꓘꓶꓽ ꓠꓽ ꓮꓽ ꓘꓶꓸ ꓗꓹ ꓛꓲˍ ꓟ ꓕꓲ ꓟ ꓥꓳ꓿ ꓣꓳ ꓮ ꓠꓲꓹ ꓟꓽ ꓦ ꓡꓱ ꓦꓬꓼ ꓠꓬꓲ ꓗꓪ ꓕꓱ ꓡꓱ ꓫꓵꓽ ꓐꓯ ꓟꓽ ꓗꓴꓸ꓾ ꓫꓸ ꓟꓳ ꓠꓲꓹ ꓘꓶꓽ ꓕꓱ ꓟꓽ ꓗꓴꓸ꓾ ꓣꓳ ꓔꓯ ꓡꓯꓼ ꓫꓴ ꓕꓲ ꓫꓵꓽ ꓖꓶ ꓡ ꓥ ꓟꓲ ꓞꓳ ꓟꓳꓼ ꓦꓬꓼ ꓠꓬꓲ ꓗꓪ ꓠꓽ ꓮ ꓶꓻ ꓐꓯ ꓠꓲ ꓕꓲ ꓢꓲ ꓐꓯ ꓫꓵꓽ ꓥ꓿ ꓫꓸ ꓟꓳ ꓡꓰ ꓟꓽ ꓐꓯ ꓟꓽ ꓠꓴ ꓮ ꓶꓻ ꓕꓲ ꓡꓰ ꓮ ꓠꓱ ꓦꓬꓼ ꓠꓬꓲ ꓣꓳ ꓮ ꓑ ꓐꓴ ꓦꓬꓼ ꓠꓬꓲ ꓗꓪ ꓟꓽ ꓦ ꓡꓱ ꓦꓬꓼ ꓠꓬꓲ ꓗꓪ ꓮ ꓶꓻ ꓢꓲ ꓐꓯ ꓗꓹ ꓫꓵꓽ ꓟ ꓫꓸ ꓟꓳ ꓐꓯ ꓟꓽ ꓗꓴꓸ ꓗꓷ ꓧꓪꓸ ꓧꓪ ꓐꓯ ꓫꓵꓽ ꓡꓰ ꓐꓯ ꓧꓳꓽ ꓟꓽ ꓗꓴꓸ꓿ ꓖꓳ ꓡꓱ ꓥ ꓟꓲ ꓕꓱ ꓡꓱ ꓫꓵꓽ ꓗꓹ ꓛꓲˍ ꓟ ꓓꓳꓽ ꓕꓱ ꓟ 12 ꓦ ꓐ ꓕꓱ ꓟ ꓠꓯꓸꓼ ꓗꓪ ꓪꓴꓸ ꓔꓴˍ ꓟ ꓔꓯ ꓟꓳꓻ ꓥ꓿ ꓢꓲ ꓒꓽ ꓬꓰ-ꓢꓴ ꓡꓻ ꓟ ꓦꓬꓼ ꓠꓬꓲ ꓠꓯꓸꓼ ꓗꓪ ꓐꓯˍ ꓟ ꓥ ꓪ꓿ ꓠꓬꓲꓸ ꓠꓬꓲ ꓣꓳ ꓐꓴ ꓛꓳꓽ ꓒꓯꓹ꓾ ꓠꓬꓲꓸ ꓠꓬꓲ ꓣꓳ ꓥ ꓟꓲ ꓛꓳꓽ ꓒꓯꓹ ꓐꓴ ꓔꓯ ꓟꓽ ꓗꓹ ꓛꓲˍ ꓕꓯ ꓠꓲꓹ ꓟ ꓫꓸ ꓕꓯ ꓧꓪꓸ ꓧꓪ ꓐꓯ ꓐ ꓡ꓿ ꓣꓳ ꓛꓳꓽ ꓒꓯꓹ ꓕꓲ ꓣꓳ ꓔꓯ ꓟꓽ ꓗꓹ ꓛꓲˍ ꓕꓯ ꓧꓪꓸ ꓧꓪ ꓐꓯ ꓠꓴ ꓟ ꓐꓯ ꓶ ꓮꓽ ꓘꓶꓸ ꓐꓯ ꓡꓲꓽˍ ꓥ꓿ ꓡꓯꓼ ꓒꓯꓹ ꓡꓰ ꓛꓶꓻ ꓠꓲꓹ ꓟꓽ ꓫꓵ꓿ ꓕꓲ ꓐꓱ ꓟ ꓧꓪ ꓡꓯꓼ ꓒꓯꓹ ꓟꓽ ꓧꓪ ꓐꓯ ꓙꓳ꓿ ꓟꓸ ꓒ ꓐꓴ ꓖꓶ ꓟꓸ ꓒ ꓓꓽ ꓐꓴ ꓖꓶ ꓠꓲꓹ ꓢ ꓧꓳ ꓓꓽ ꓡꓯꓼ ꓒꓯꓹ ꓟꓽ ꓧꓪ ꓐꓯ ꓙꓳ ꓐꓳ꓿ ꓪꓴꓸ ꓫꓵꓽ ꓖꓶ ꓓꓳꓽ ꓐ ꓙꓽ ꓡꓰ ꓟꓳ꓿ ꓡꓯꓼ ꓒꓯꓹ ꓖꓶ ꓟꓽ ꓧꓪ ꓐꓯ ꓙꓳ꓿ ꓠꓬ ꓔꓯ ꓠꓬ ꓣꓳ ꓖꓶ ꓠꓲ ꓥꓳ꓿ ꓗꓹ ꓟꓽ ꓛꓲ ꓕꓯ ꓧꓪ ꓧꓪ ꓐꓯ ꓠꓲꓹ ꓟꓽ ꓫꓵ ꓟ꓿ ꓮꓸ ꓫꓵ ꓪꓴꓸ ꓠꓬ ꓣꓳ ꓠꓯꓸꓼ ꓗꓪ ꓧꓪ ꓧꓪ ꓗꓹ ꓛꓲ ꓠꓲꓹ ꓕꓲ ꓟ ꓟꓽ ꓙꓳ ꓒꓲꓼ ꓬꓰ ꓟ ꓗꓪ ꓐꓰ ꓖꓳ ꓡꓱ ꓗꓹ ꓫꓵ꓿ ꓕꓱ ꓡꓱ ꓫꓵ ꓪꓴ-ꓢ ꓣꓳ ꓔꓯ ꓖꓶ ꓡ ꓟ ꓪꓴ-ꓢ ꓬꓲ ꓣꓱꓽ ꓛꓰ ꓟꓶ ꓢꓴ ꓣꓳ ꓗꓷ ꓡꓰꓳ꓿ ꓟ-ꓡꓲ ꓗꓪ ꓐꓰ ꓕꓲ ꓚ ꓣꓳ ꓠꓬ ꓣꓱꓽ ꓛꓰ ꓟꓶ ꓢꓴ ꓒꓬꓱꓼ ꓡꓳ꓿ ꓟ-ꓡꓲ ꓔꓯ ꓣꓱꓽ ꓛꓰ ꓖꓶˍ ꓟ ꓕꓱ ꓕꓲ ꓟ ꓠꓬ ꓣꓳ ꓐꓱ ꓶ ꓒꓬꓱꓼ ꓡ ꓟ ꓒꓬꓱꓼ ꓡ ꓒꓬꓱꓼ ꓡꓳ꓿ ꓖꓳ ꓡꓱ ꓠꓬꓲ ꓪꓴ-ꓢ ꓣꓱꓽ ꓛꓰ ꓟꓶ ꓢꓴ ꓠꓬꓲꓸ ꓠꓬꓲ ꓣꓳ ꓥ ꓟꓲ ꓕꓲ ꓣꓳ ꓡꓰ ꓕꓲ ꓣꓳ ꓧꓪ ꓧꓪ ꓐꓯ ꓡꓯꓽ ꓘꓳ ꓠ ꓗꓹ ꓫꓵꓽ ꓥꓳ꓿ ꓖꓳ ꓡꓱ ꓠꓬꓲ ꓣꓳ ꓣꓱꓽ ꓛꓰ ꓟꓶ ꓢꓴ ꓧꓪ ꓧꓪ ꓐꓰ ꓐꓯ ꓡꓯꓽ ꓘꓳ ꓠꓬ ꓡꓯ ꓠꓬ ꓣꓱꓽ ꓛꓰ ꓟꓶ ꓢꓴ ꓧꓪ ꓧꓪ ꓐꓰ ꓠꓬ ꓠꓬꓲꓸ ꓠꓬꓲ ꓣꓳ ꓪꓴ-ꓢ ꓣꓱꓽ ꓛꓰ ꓟꓶ ꓗꓷꓳ꓿ ꓣꓳ ꓠꓬ ꓧꓪ ꓧꓪ ꓕꓲ ꓣꓳ ꓛꓳꓽ ꓕꓲ ꓣꓳ ꓕꓲ ꓟ ꓥꓳ꓿ 12 ꓦ ꓐ ꓕꓲ ꓟ ꓠꓯꓸꓼ ꓗꓪ ꓣꓳ ꓠꓬ ꓣꓱꓽ ꓛꓰ ꓟꓶˍ ꓟ ꓟꓸ ꓟꓲ ꓡꓳ꓿ ꓢꓲ ꓒꓽ ꓬꓰ-ꓢꓴ ꓦꓵꓻ ꓡ ꓟ ꓦ ꓐ 12 ꓦ ꓐ ꓕꓲ ꓟ ꓥꓳ꓿ ꓮ ꓡꓲ ꓕꓲ ꓣꓳ ꓣꓱꓽ ꓛꓰ ꓟꓽ ꓟꓶ ꓔꓬ ꓡ꓾ ꓮ ꓡꓲ ꓕꓲ ꓣꓳ ꓣꓱꓽ ꓛꓰ ꓔꓯ ꓐꓰ ꓧꓹ ꓔꓬ ꓡ꓾ ꓮ ꓡꓲ ꓕꓲ ꓣꓳ ꓣꓱꓽ ꓛꓰ ꓔꓯ ꓐꓰ ꓶꓼ ꓤ ꓗꓷ ꓢ ꓔꓬ ꓡ꓿ ꓚꓳ ꓒꓯꓹ ꓐꓴ ꓬꓲꓼ ꓤ ꓠꓬꓲ ꓤ ꓐꓴ ꓣꓳ ꓟꓬ ꓐꓲ ꓓꓳ ꓠꓬꓲ ꓐꓰ ꓢꓲ ꓒꓽ ꓬꓲ ꓣꓱꓽ ꓛꓰ ꓔꓯ ꓘꓳ ꓣꓴ ꓡꓯ꓿ ꓮ ꓡꓲ ꓕꓲ ꓣꓳ ꓠꓲꓹ ꓟ ꓙꓬ ꓔꓬ ꓡ꓿ ꓪꓴ-ꓢ ꓣꓳ ꓔꓯ ꓖꓶ ꓡ ꓟ ꓣꓱꓽ ꓛꓰ ꓡꓯꓼ ꓫꓴ ꓕꓱ ꓟ ꓔꓯ ꓣꓳ ꓧꓪꓸ ꓧꓪ ꓐꓰ ꓘꓳ ꓣꓴ ꓠꓹ ꓟ ꓣꓳ ꓶꓻ ꓙꓳˍ ꓥ꓿ ꓬꓲ ꓒꓵꓽ ꓟꓽ ꓧꓪ ꓧꓪ ꓬꓲ ꓣꓱꓽ ꓛꓰ ꓣꓳ ꓔꓯ ꓖꓶ ꓡ ꓠꓬꓲ ꓟꓴꓽ ꓗꓪ ꓝꓲ ꓓꓴ ꓡꓰ ꓤ ꓟꓶ ꓤ ꓔꓯ ꓣꓱꓽ ꓛꓰ ꓟꓶ ꓢꓴ ꓧꓪ ꓧꓪ ꓐꓯˍ ꓟ ꓡꓰ ꓐꓰ ꓠꓴ ꓐꓱ ꓶ ꓒꓬꓱꓼ ꓡ ꓝꓲ꓿ ꓮ ꓟꓶ ꓠꓬꓲꓽ ꓘꓶꓽ ꓕꓲ ꓘꓶꓽ ꓗꓪ ꓟꓴꓽ ꓗꓪ ꓝꓲ ꓓꓴ ꓥꓳꓽ ꓠꓬꓲꓽ ꓘꓶꓽ ꓕꓲ ꓠꓯꓹ ꓗꓪ ꓮ ꓡꓲ ꓐꓯˍ ꓥ ꓐꓯ ꓔ꓾ ꓠꓴ ꓠꓬ ꓜꓽ ꓕꓲ ꓣꓳ ꓦꓵꓻ ꓡ ꓥꓳ꓿ ꓮ ꓕꓲ ꓗꓹ ꓛꓲ ꓓꓴ ꓐꓯ ꓘꓶ ꓣꓱꓽ ꓛꓰ ꓟꓶ ꓢꓴ ꓧꓪꓸ ꓧꓪ ꓐꓯ ꓗꓷ ꓗꓸ ꓠꓯꓸ ꓠꓬ ꓠꓴ ꓠꓬ ꓜꓽ ꓕꓲ ꓣꓳ ꓦꓵꓻ ꓡ ꓥꓳ꓿ ꓡꓴꓽ ꓘꓹ ꓕꓳ ꓶ 1 ꓕꓱ 31 33 ꓝꓲ ꓗꓪ ꓥꓪ ꓟꓽ ꓪꓵ ꓔꓬ ꓪ ꓔꓳ ꓬꓲ ꓐꓯ ꓡ꓿ ꓮ ꓠꓯ ꓮ ꓡꓲ ꓫꓵ ꓕꓲ ꓟ ꓓꓵꓽ ꓙ ꓠꓬꓲ ꓟ ꓠꓴ ꓚꓬ ꓐꓯ ꓖꓳ ꓕꓲ ꓧꓪ ꓗꓪ ꓠꓴ ꓮ ꓡꓲ ꓕꓲ ꓧꓪ ꓟ ꓓꓵꓽ ꓙ ꓠ ꓔ ꓐꓯ ꓕꓲ ꓧꓪ ꓟ ꓤ ꓟꓶ ꓤ ꓐꓴ ꓕꓱ ꓟ ꓠꓽ ꓣꓳ ꓤ ꓟꓶ ꓤ ꓐꓴ ꓐꓱ ꓶ ꓮꓽ ꓘꓶꓸ ꓶꓼ ꓙꓳˍ ꓟ ꓶꓼ ꓤ ꓫꓱꓹ ꓤ ꓘꓶꓽ ꓥꓳ ꓟ ꓟꓸ ꓡꓲ ꓔꓯ ꓡꓰ ꓟꓽ ꓥ ꓠꓴ ꓔꓯ ꓟꓲ ꓒꓬꓱꓼ ꓡ ꓐ ꓡ ꓟ ꓶꓼ ꓤ ꓫꓱꓹ ꓤ ꓠꓱꓸ ꓐꓯ ꓮꓽ ꓟꓬꓹ ꓫꓵꓽ ꓪꓴ-ꓢ ꓬꓲ ꓡꓯꓼ ꓫꓴ ꓙꓳˍ ꓢꓲ ꓥ꓿ ꓣꓳ ꓤ ꓟꓶ ꓤ ꓐꓴ ꓧꓪꓸ ꓛꓲ ꓠ ꓗꓹ ꓟ ꓕꓱ ꓟ ꓥꓳ꓿ ꓟꓸ ꓡꓲ ꓐꓱ ꓶ ꓡꓰ ꓟꓽ ꓥ ꓠꓴ ꓐꓱ ꓶ ꓠꓱꓸ ꓐꓯ ꓮꓽ ꓟꓬꓹ ꓫꓵꓽ ꓬꓲ ꓟꓲꓽ ꓗꓪ ꓬꓲ ꓐꓱ ꓶ ꓣꓱꓽ ꓙ ꓠꓹ ꓟ ꓙꓳˍ ꓢꓲ ꓥ ꓐꓯˍ ꓟ ꓔꓯ ꓣꓳ ꓢꓷꓸ ꓗꓴ ꓠ ꓗꓹ ꓥ꓿ ꓦ ꓐ ꓕꓲ ꓠꓬꓲ ꓟ ꓟ ꓛꓲ ꓡ ꓟ ꓠꓯꓸꓼ ꓗꓪ ꓖꓳ ꓠꓬꓲ ꓗꓹ ꓛꓲ ꓓꓳ ꓔꓯ ꓡꓳꓸ ꓠꓬꓹ ꓔꓬ ꓢꓴ ꓟꓸ ꓡꓲ ꓒꓬꓱꓼ ꓡꓳ꓿ ꓠꓬꓲꓸ ꓠꓬꓲ ꓣꓳ ꓕꓲ ꓣꓳ ꓡꓰ ꓕꓲ ꓣꓳ ꓠꓬ ꓗꓹ ꓛꓲ ꓓꓳ ꓕꓱ ꓟ ꓠꓯꓸꓼ ꓗꓪ ꓡꓳꓸ ꓠꓬꓹ ꓔꓬ ꓢꓴ ꓥꓳ꓿ ꓣꓳ ꓠꓽ ꓟꓶ ꓗꓷ ꓢ ꓟꓶ ꓕꓲ ꓧꓪꓹ ꓟꓶ ꓠꓽ ꓟ ꓐꓱ ꓶ ꓟꓸ ꓡꓲ ꓡꓰ ꓘꓳ ꓣꓴ ꓗꓷ ꓢꓴ ꓖꓳ ꓕꓲ ꓣꓳ ꓔꓯ ꓝꓮꓲ ꓕꓲ ꓧꓪꓹ ꓣꓳ ꓜꓲꓻ ꓡꓯꓽ ꓘꓳ ꓠꓹ ꓟ ꓐꓱ ꓶ ꓟꓸ ꓡꓲ ꓩꓴ ꓠꓬꓹ ꓔꓬ ꓟ ꓡꓰ ꓐꓰ ꓠꓬꓲꓸ ꓠꓬꓲ ꓣꓳ ꓕꓲ ꓣꓳ ꓕꓲ ꓠꓬ ꓩꓴ ꓠꓬꓹ ꓔꓬ ꓢꓴ ꓥꓳ꓿ ꓮ ꓡꓲ ꓕꓲ ꓙꓵꓹ ꓗꓪ ꓖꓳ ꓕꓲ ꓣꓳ ꓠꓴ ꓥꓳ ꓡꓳꓸ ꓔꓬ ꓢꓴ ꓠꓴ ꓠꓲꓹ ꓥꓳ ꓔꓬ ꓢꓴ ꓖꓳ ꓕꓲ ꓟꓽ ꓟ ꓠꓴ ꓠꓲꓹ ꓠꓵ ꓒ ꓖꓳ ꓕꓲ ꓟꓽ ꓟ ꓡ ꓟꓽ ꓢꓷ꓾ ꓠꓴ ꓔꓯ ꓚꓱꓹ ꓢꓲ ꓒ ꓖꓳ ꓕꓲ ꓣꓳ ꓟ ꓡ ꓟꓽ ꓢꓷ꓿ ꓗꓹ ꓛꓲ ꓓꓳ ꓔꓯ ꓡꓳꓸ ꓠꓬꓹ ꓔꓬ ꓢꓴ ꓕꓲ ꓠꓬꓲ ꓙꓳˍ ꓕꓯ ꓮ ꓒꓴ ꓕꓲ ꓣꓳ ꓠꓽ ꓠꓲ ꓡꓲ ꓣꓳ ꓗꓪ ꓗ ꓛꓲ ꓖꓶ ꓠꓲ ꓮꓸ ꓟꓲꓽ ꓤ ꓓꓰ ꓦꓵꓻ ꓡ ꓐꓳ ꓙꓳ꓿ ꓬꓲ ꓠꓽ ꓠꓲ ꓬꓲ ꓞꓹ ꓟ ꓞꓹ ꓠꓬꓹ ꓙꓳ ꓦꓲ ꓙꓴ ꓘꓳ ꓗꓪ ꓜꓽ ꓚ ꓠꓬ ꓬꓲ ꓞꓹ ꓞꓹ ꓠꓬꓹ ꓠꓬꓲ ꓟ ꓠꓲ ꓜꓽ ꓟ ꓜꓽ ꓐꓳ ꓫꓵꓽ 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 ꓬꓲ ꓔꓬ ꓗꓪ ꓬꓲ ꓓꓳꓽ ꓟ ꓠ ꓠꓹ ꓔꓬ ꓗꓹ ꓛꓲ ꓓꓳꓽ ꓟ ꓫꓵꓽ ꓕꓲ ꓟ ꓜꓳ ꓡ ꓢꓲ ꓮ ꓒꓴ ꓐꓱ ꓕꓲ ꓟ ꓜꓳ ꓡ ꓢꓲ ꓐꓯ ꓢꓲ ꓙꓳ ꓙꓳ ꓘꓳ ꓠ ꓠꓹ ꓟ ꓓꓳ ꓗꓪ ꓠ ꓠꓹ ꓔꓬ ꓬꓲ ꓗꓸ ꓠꓯꓸ ꓕꓲ ꓪꓽ ꓖꓶ ꓠꓲ ꓮꓸ ꓟꓲꓽ ꓤ꓾ ꓗꓸ ꓠꓯꓸ ꓕꓲ ꓪꓽ ꓖꓶ ꓮꓸ ꓟꓲꓽ ꓤ꓾ ꓡꓲ ꓪꓽ ꓕꓲ ꓪꓽ ꓗꓷ ꓮꓸ ꓟꓲꓽ ꓤ꓿ ꓖꓳ ꓡꓱ ꓥ ꓟꓲ ꓖꓳ ꓕꓲ ꓣꓳ ꓟ ꓠꓽ ꓠꓲ ꓞꓳ ꓑꓸ ꓤ ꓕꓲ ꓟ ꓟꓶ ꓠꓽ ꓟ ꓐꓱ ꓶ ꓜꓽ ꓕꓲ ꓟ ꓜꓽ ꓕꓲ ꓟ ꓦꓵꓻ ꓡ ꓠꓽ ꓟ ꓐꓱ ꓶ ꓮꓽ ꓗꓶꓸ ꓥꓳ ꓡꓳꓸ ꓔꓬ ꓐꓳ ꓬꓲ꓿ ꓕꓲ ꓕꓲ ꓧꓪ ꓟ ꓠꓲ ꓥꓪ ꓪꓽ ꓕꓲ ꓪꓽ ꓟ ꓠꓽ ꓠꓲ ꓜꓽ ꓥꓳ ꓐꓯ ꓢꓲ ꓠꓲ ꓬꓲ ꓞꓹ ꓞꓹ ꓠꓲ ꓢꓲ ꓧꓪ ꓛꓴ ꓠꓲ ꓕꓱ ꓡꓱ ꓩꓴ ꓠꓬꓲ ꓔꓬ ꓥ꓿ ꓮꓸ ꓫꓵ ꓓꓳꓽ ꓐꓯ ꓙ ꓡ ꓢꓲ ꓐꓯ ꓠꓽ ꓮ ꓓꓽ ꓖꓶ ꓠꓲ ꓬꓲ ꓢꓯꓼ ꓟ ꓐ ꓙꓽ ꓕꓯ ꓠꓯ ꓟꓶ ꓟ ꓠꓲ ꓜ ꓟꓶ ꓜ ꓢꓯꓼ ꓕꓲ ꓔ ꓙꓳ꓿ ꓮ ꓟꓲ ꓤ ꓕꓲ ꓟ ꓐꓴ ꓡꓯ ꓐꓯ ꓓꓵꓽ ꓙ ꓢꓴ ꓙꓳ ꓐꓯ ꓗꓪ ꓙꓳ꓿ ꓮ ꓒꓴ ꓠꓽ ꓬꓲ ꓞꓹ ꓞꓹ ꓠꓲ ꓟ ꓫꓵ ꓖꓶ ꓗꓪ ꓔꓷꓹ ꓗꓪ ꓐꓯ ꓐꓯ ꓢꓲ ꓬꓲ ꓗ ꓡꓰ ꓙꓽ ꓟꓶ ꓟꓽ ꓢꓷ ꓐꓯ ꓙꓽ ꓗꓪ ꓕꓲ ꓦ ꓑ ꓔꓲ ꓐꓯ ꓙꓳ꓿ ꓮ ꓒ ꓮ ꓙꓰ ꓟ ꓬꓲ ꓞꓹ ꓟ ꓞꓹ ꓓꓳ ꓐꓯ ꓔꓯ ꓡꓰ ꓐꓯ ꓙꓳ꓿ ꓢꓲ ꓡꓲ ꓔꓳ ꓙꓳ꓿ ꓢꓲ ꓡꓲ ꓔꓳ ꓠꓯꓹ ꓓꓽ ꓟ ꓠꓬꓲ ꓐꓴ ꓙꓳ ꓖꓲ ꓐꓯ ꓙꓳ꓿ ꓗꓷ ꓠꓯꓹ ꓝꓲ ꓛꓲ ꓓꓽ ꓖꓶ ꓕꓲ ꓟ ꓔꓲ ꓟꓶ ꓠꓲ ꓠꓲ ꓪ ꓓꓽ ꓖꓶ ꓮ ꓒꓴ ꓖꓶ ꓠꓲ ꓬꓲ ꓞꓹ ꓞꓹ ꓠꓲ ꓢꓲ ꓧꓪ ꓛꓴ ꓠꓲ ꓬꓲ ꓢꓲ ꓠꓲ ꓩꓴ ꓠꓬꓲ ꓔꓯ ꓮ ꓙꓽ ꓟꓶ ꓙꓽ ꓙꓳ ꓔꓲ ꓐꓯ ꓧꓪ ꓙꓳ꓿ ꓗꓪ ꓠꓽ ꓟꓲ ꓬꓲ ꓙ ꓢꓴ ꓔꓲ ꓙꓳ꓿ ꓮ ꓟꓶ ꓮ ꓣꓳ ꓜꓴ ꓟ ꓮꓸ ꓫꓵ ꓤ ꓟꓶ ꓤ ꓐꓴ ꓕꓽ ꓐꓯ ꓡꓯ꓾ ꓮ ꓡꓲ ꓕꓽ ꓐꓯ ꓡꓯ ꓟ ꓕꓽ ꓪꓳꓹ ꓟ ꓙꓳ ꓟ ꓘꓰꓹ ꓬꓰ ꓐꓴ ꓠꓲ ꓬꓲ ꓞꓹ ꓟ ꓞꓹ ꓡ ꓕꓽ ꓡꓰ ꓟ ꓬꓲ ꓡ ꓠꓲ ꓕꓽ ꓪꓳꓹ ꓟ ꓐꓯ ꓢꓲ ꓤ ꓟꓶ ꓤ ꓜꓴ ꓟ ꓗꓷ ꓥ ꓟꓽ ꓪꓳꓹ ꓠꓬ ꓬꓲ ꓔꓲ ꓑ ꓙꓽ ꓬꓲ ꓙꓳ ꓕꓽ ꓪꓳꓹ ꓐꓯ ꓠꓲ ꓟꓽ ꓜꓳꓽ ꓐꓯ ꓢꓲ ꓗꓷ ꓬꓲ ꓞꓹ ꓞꓹ ꓠꓲ ꓞꓹ ꓮ ꓔꓳ ꓝꓲ ꓦꓶ ꓗꓷ ꓛꓲ ꓤ ꓟ ꓗꓪ ꓔꓲ ꓡꓰ ꓠꓬꓲ ꓔꓲ ꓬꓲ ꓔꓲ ꓛꓳ ꓔꓲ ꓛꓳ ꓐꓯ ꓠꓽ ꓛꓳ ꓠꓬ ꓐꓯ ꓠꓽ ꓠꓲ ꓜꓽ ꓢꓯꓼ ꓡꓰ ꓐꓰ ꓕꓲ ꓟ ꓑ ꓙꓽ ꓣꓳ ꓐꓯ ꓪ ꓟꓶ ꓟ ꓮ ꓜꓽ ꓕꓲ ꓟ ꓦꓵ ꓡ ꓪ ꓕꓲ ꓑ ꓙꓽ ꓢꓲ ꓮ ꓔꓯ ꓕꓲ ꓩꓴ ꓩꓴ ꓐꓯ ꓗꓴ ꓝꓲ ꓟ ꓔꓴ ꓗꓪ ꓡꓳ ꓬꓲ ꓔꓴ ꓗꓪ ꓕꓲ ꓗꓷ ꓛꓲ ꓟ ꓗꓪ ꓕꓲ ꓕꓳ ꓣꓳ ꓕꓲ ꓕꓳ ꓕꓲ ꓠ ꓠꓬ ꓣꓳ ꓬꓲ ꓞꓹ ꓞꓹ ꓓꓵꓽ ꓟ ꓚ ꓜꓽ ꓕꓲ ꓟ ꓥ ꓐꓳ ꓙꓳ ꓐꓯ ꓗꓹ ꓛꓲ ꓐꓯ ꓕꓲ ꓡꓰ ꓗꓷ ꓛꓲ ꓟ ꓗꓪ ꓕꓳ ꓕꓲ ꓡꓰ ꓠ ꓠꓬ ꓕꓲ ꓠ ꓠꓬ ꓕꓽ ꓦ ꓑ ꓗꓪ ꓣꓱꓽ ꓙ ꓟ ꓜꓽ ꓟ ꓜꓽ ꓠꓬꓲ ꓢ ꓣꓳ ꓟ ꓠꓲ ꓮ ꓒ ꓬꓲ ꓞꓹ ꓟ ꓔꓯ ꓡꓰ ꓐꓯ ꓔ ꓳ ꓐꓯ ꓢꓲ ꓗꓪ ꓖꓪ ꓠꓲ ꓞꓹ ꓕꓽ ꓟ ꓟꓴ ꓗꓷ ꓛꓲ ꓟ ꓡꓰ ꓣꓳ ꓟꓬ ꓗꓷ ꓛꓲ ꓟ ꓡꓰ ꓶ ꓐꓯ ꓢꓲ ꓗꓪ ꓙꓳ ꓕꓳ ꓦꓲ ꓢꓲ ꓕꓲ ꓛꓳ ꓠꓬ ꓠꓯ ꓔꓳ ꓗꓪ ꓬꓲ ꓞꓹ ꓞꓹ ꓬꓲ ꓞꓹ ꓕꓲ ꓡꓳ ꓔꓯ ꓖꓪ ꓔꓯ ꓛꓲ ꓕꓽ ꓠꓽ ꓠꓬꓲ ꓔꓯ ꓛꓲ ꓕꓽ ꓮ ꓠ ꓑꓳ ꓗꓷ ꓢꓲ ꓡꓰ ꓓ ꓙꓳ꓿ ꓮ ꓪ ꓠ ꓑꓳ ꓗꓷ ꓢꓲ ꓕꓲ ꓟ ꓫꓵ ꓗꓷ ꓬꓰ ꓢꓯꓼ ꓐꓯ ꓢꓲ ꓠꓲ ꓠꓴ ꓠ ꓑꓳ ꓟ ꓡꓰ ꓗꓷ ꓥ ꓐꓯ ꓙꓳ ꓗꓪ ꓕꓲ ꓟ ꓠꓲ ꓮ ꓕꓽ ꓓꓰꓽ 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 ꓓ ꓙꓳ꓿ ꓬꓲ ꓗꓷ ꓗꓹ ꓛꓲ ꓥ ꓜꓽ ꓕꓲ ꓟ ꓥꓳ ꓡꓳꓸ ꓔꓬ ꓫꓵ ꓠꓯ ꓮ ꓟꓲ ꓙꓳ ꓙꓳ ꓥꓪ ꓫꓵ ꓗꓷ ꓬꓰ ꓐꓯ ꓛꓳ ꓫꓵ ꓕꓲ ꓫꓵ ꓟ ꓠꓬ ꓜꓽ ꓗꓷ ꓠꓬꓲ ꓠꓬ ꓗꓹ ꓗꓹ ꓛꓲ ꓬꓰ ꓠꓬꓲ ꓟ ꓢꓯꓼ ꓪ ꓠ ꓑꓳ ꓧꓪ ꓣꓱꓽ ꓚ ꓟ ꓠ ꓪ ꓗꓪ ꓗꓷ ꓛꓲ ꓟ ꓔꓲ ꓶ ꓐꓴ ꓕꓯ ꓬꓲ ꓔꓲ ꓡꓲ ꓔꓱ ꓠꓬꓲ ꓟ ꓞꓲ ꓜꓽ ꓟ ꓗꓷ ꓕꓯ ꓬꓲ ꓠꓲ ꓟ ꓗꓷ ꓢꓯꓼ ꓤ ꓪ ꓗꓪ ꓔꓲ ꓡꓲ ꓔꓱ ꓐꓯ ꓗꓷ ꓛꓲ ꓟ ꓔꓲ ꓡꓲ ꓛꓳ ꓐꓴ ꓕꓯ ꓗꓷ ꓢꓯꓼ ꓖꓴ ꓟ ꓗꓪ ꓮ ꓕꓽ ꓪ ꓢꓴ ꓑ ꓗꓪ ꓦ ꓐꓯ ꓢꓴ ꓟ ꓕꓲ ꓟ ꓐꓴ ꓟ ꓕꓲ ꓗꓪ ꓙꓳ ꓠꓬꓲ ꓕꓲ ꓛꓲ ꓗꓷ ꓛꓲ ꓟ ꓗꓪ ꓙꓳ ꓡ ꓢꓴ ꓟ ꓕꓲ ꓟ ꓮ ꓙꓵ ꓢꓴ ꓠꓽ ꓠꓲ ꓪꓽ ꓢꓲ ꓡꓲ ꓖꓴ ꓢꓲ ꓠꓲ ꓖꓪ ꓞꓳ ꓠꓹ ꓟ ꓗꓷ ꓬꓲ ꓟ ꓟ ꓟ ꓗꓷ ꓢꓯꓼ ꓐꓽ ꓫꓬ ꓗꓷ ꓠꓲ ꓪꓽ ꓢꓯꓼ ꓓꓳ ꓡꓳ ꓙꓳ꓾ ꓪꓽ ꓢꓯꓼ ꓓꓳ ꓡꓳ꓿ ꓮꓽ ꓙꓵ ꓢꓴ ꓪꓽ ꓢꓯꓼ ꓓꓳ ꓗꓹ ꓛꓲ ꓓꓳ ꓗꓷ ꓗꓹ ꓛꓲ ꓟ ꓓꓳ ꓢꓲ ꓒꓽ ꓬꓰ-ꓢꓴ ꓣꓳ ꓐꓱ ꓶ ꓦꓵꓻ ꓡ ꓟ ꓕꓱ ꓟ ꓠꓯꓸꓼ ꓗꓪ ꓗꓹ ꓛꓲ ꓓꓳ ꓕꓱ ꓡꓱ ꓫꓵꓽ ꓥꓳ꓿ ꓕꓱ ꓟ ꓢꓶꓸ ꓟꓽ ꓞꓲ ꓗꓹ ꓛꓲ ꓓꓳ ꓥꓳ꓿ ꓣꓳ ꓐꓱ ꓶ ꓜꓽ ꓟꓶ ꓜꓽ ꓦꓵꓻ ꓡꓳ ꓐꓯ꓾ ꓜꓽ ꓦꓵꓻ ꓡꓳ ꓐꓯ꓾ ꓜꓽ ꓟꓶ ꓜꓽ ꓐꓯ꓿ ꓮ ꓪꓽ ꓐꓯ ꓗꓳ-ꓣꓲ-ꓬ ꓟꓵꓽ ꓗꓪ ꓮ ꓡꓲ ꓗꓪ ꓥ ꓢꓲ ꓜꓽ ꓟꓶ ꓜꓽ ꓦꓵꓻ ꓡꓳ ꓫꓵꓽ ꓥ ꓐꓯ ꓙꓳ꓿ ꓮ ꓡꓲ ꓚꓱꓹ ꓠꓲꓹ ꓐꓯ ꓗꓪ ꓜꓽ ꓟꓶ ꓜꓽ ꓦꓵꓻ ꓡ ꓐꓯ ꓙꓳ꓿ ꓠꓬꓲꓸ ꓟꓲ ꓣꓳ ꓢꓲ ꓒꓽ ꓠꓽ ꓜꓽ ꓔꓲ ꓣꓳ ꓦꓵꓻ ꓡꓳ ꓐꓯ ꓥ ꓜꓽ ꓗꓹ ꓛꓲ ꓓꓳ ꓥꓳ꓿ ꓥ ꓝꓮꓲ ꓠꓬꓲꓽ ꓣꓳ ꓗꓹ ꓛꓲ ꓓꓳ ꓔꓯ ꓡꓳ ꓠꓬꓲ ꓔꓯ ꓢꓴ ꓔꓯ ꓕꓲ ꓟ ꓠꓽ ꓠꓲ ꓮ ꓟ ꓥ ꓐꓯ ꓕꓽ ꓬꓳ-ꓢꓷ꓿ ꓬꓳ-ꓢꓷ ꓠꓽ ꓠꓲ ꓟ-ꓡꓲ ꓔꓯ ꓡꓯꓼ ꓒꓯꓹ ꓟꓽ ꓚ ꓚ ꓡꓳꓸ ꓔꓬ ꓟ ꓙꓵꓹ ꓗꓪ ꓜꓽ ꓶꓻ ꓡꓰ ꓐꓷ꓿ ꓟꓴꓽ ꓗꓪ ꓗꓪ ꓐꓰ ꓢꓲ ꓒꓽ ꓬꓲ ꓝꓲ ꓓꓴ ꓝꓲ ꓡ ꓢꓲ ꓟ-ꓡꓲ ꓔꓯ ꓜꓽ ꓶꓻ ꓡꓰ ꓐꓷ꓿ ꓟ-ꓡꓲ ꓠꓽ ꓢꓷꓸ ꓠꓬ ꓟ-ꓡꓲ ꓠꓽ ꓟꓯꓸ ꓡꓰ ꓟ ꓣꓱꓽ ꓔꓬ ꓟ ꓝꓲ ꓥꓳ꓿ ꓬꓲ-ꓢꓷ-ꓡꓰ ꓪꓰ ꓡꓰ ꓗꓪ ꓟꓯꓸ ꓡꓰ ꓟ ꓖꓳ ꓡꓱ ꓬꓲ ꓙꓵꓹ ꓣꓱꓽ ꓡꓯꓼ ꓒꓯꓹ ꓟꓽ ꓚ ꓗꓷ ꓧꓶꓸ ꓕꓯ ꓬꓳ-ꓢꓷ ꓟ-ꓡꓲ ꓠꓽ ꓠꓲ ꓗꓹ ꓛꓲ ꓔꓬ ꓢꓲ ꓒꓽ ꓗꓪ ꓐꓰ ꓡꓻ ꓟ ꓜꓽ ꓕꓲ ꓣꓳ ꓦꓵꓻ ꓖꓶ ꓠꓹ ꓟ ꓬꓲ ꓘꓳ ꓣꓴ ꓟꓶ ꓟ ꓑꓶꓸ ꓓꓴ ꓠꓲ ꓮꓽ ꓢꓳ ꓐꓯ ꓗꓷ ꓟ ꓡꓰ ꓐꓰ ꓣꓳ ꓟꓸ ꓟꓲ ꓝꓲ ꓮꓽ ꓢꓳ ꓮꓽ ꓘꓶꓸ ꓪꓵ ꓗꓷ ꓬꓲ ꓠꓽ ꓮꓽ ꓘꓶꓸ ꓗꓹ ꓛꓲ ꓔꓬ ꓟ-ꓡꓲ ꓠꓬ ꓗꓹ ꓛꓲ ꓢꓲ ꓟꓯ ꓗꓹ ꓠꓬꓲ ꓗꓹ ꓛꓲ ꓟꓽ ꓢꓲ ꓟꓳ ꓟꓴꓽ ꓗꓪ ꓪ ꓔꓲ ꓜꓽ ꓕꓲ ꓣꓳ ꓦꓵꓻ ꓐꓯ ꓕꓽ ꓠꓴ ꓗꓹ ꓛꓲ ꓟꓽ ꓗꓹ ꓛꓲ ꓟꓽ ꓢꓲ ꓟꓳ ꓥ ꓠꓴ ꓞꓳ ꓑ ꓤ ꓠꓬ ꓜꓽ ꓟꓶ ꓜꓽ ꓟꓶ ꓥ ꓠꓬꓲ ꓖꓳ ꓘꓶꓻ ꓛꓲ ꓮ ꓡꓲ ꓐꓯ ꓘꓹ ꓓꓵꓽ ꓙ ꓟꓽ ꓗꓴꓸ ꓔ ꓘꓹ ꓜꓽ ꓟꓽ ꓗꓴꓸ ꓔ ꓥ꓿ ꓮ ꓠꓬꓲ ꓗꓹ ꓛꓲ ꓟꓽ ꓢꓲ ꓟꓽ ꓜꓽ ꓟꓶ ꓐꓯ ꓐꓯ ꓟꓴꓽ ꓗꓪ ꓪ ꓔꓲ ꓜꓽ ꓕꓲ ꓟ ꓦꓵꓻ ꓖꓶ ꓠꓹ ꓟ ꓐꓱ ꓢꓲ ꓒꓽ ꓕꓲ ꓣꓳ ꓦꓵꓻ ꓠꓹ ꓟ ꓐꓱ ꓶ ꓔ ꓠꓽ ꓟ-ꓡꓲ ꓠꓽ ꓗꓹ ꓛꓲ ꓟꓽ ꓓꓳ꓿ ꓬꓳ-ꓢꓷ ꓠꓽ ꓠꓲꓹ ꓟ ꓫꓸ ꓮ ꓡꓲ ꓢꓲ ꓒꓲ ꓩꓴ ꓓꓴ ꓥ ꓢꓷ ꓕꓲ ꓟ ꓠꓽ ꓠꓲ ꓐꓯ ꓡꓳ ꓓꓴ ꓮ ꓐꓶ ꓮ ꓡꓲ ꓓꓴ ꓥ ꓢꓷ ꓕꓲ ꓟ ꓠꓽ ꓥ ꓮ ꓡꓲ ꓖꓶ ꓠꓲ ꓕꓲ ꓕꓲ ꓪꓽ ꓟ ꓔꓯ ꓘꓳ ꓫꓱ ꓫꓱ ꓕꓲ ꓠꓲ ꓧꓹ ꓩꓴ ꓓꓴ ꓟ ꓓꓰ ꓥꓳ ꓬꓲ ꓗꓹ ꓠꓬꓲ ꓪꓽ ꓔꓴ ꓠꓬꓲ ꓬꓲ ꓔ ꓠꓬꓲ ꓔꓴ ꓠꓬꓲ ꓔꓯ ꓔꓴ ꓠꓬꓲ ꓬꓲ ꓔ ꓠꓬꓲ ꓬꓲ ꓔꓶ ꓠꓬꓲ ꓢꓲ ꓟꓲ ꓖꓶ ꓟꓽ ꓟꓶ ꓡ ꓕꓲ ꓧꓪ ꓟ ꓬꓳ-ꓢꓷ ꓠꓲꓹ ꓟ ꓫꓸ ꓟ ꓗꓪ ꓮ ꓡꓲ ꓕꓲ ꓧꓪ ꓗꓪ ꓠꓲꓹ ꓟ ꓫꓸ ꓔꓬ ꓐꓯ ꓮ ꓡꓲ ꓢꓲ ꓒꓲ ꓩꓴ ꓓꓴ ꓟꓽ ꓢꓲ ꓪ꓿ ꓬꓲ ꓗꓴ ꓓꓵꓽ ꓟ ꓮ ꓧꓶꓸ ꓕꓯ ꓡꓰ ꓟꓽ ꓗꓹꓳ꓿ ꓕꓲ ꓠꓬꓲ ꓗꓸ ꓠꓯꓸ ꓕꓲ ꓠꓬꓲ ꓮ ꓡꓲ ꓐꓯ ꓟꓽ ꓢꓲ ꓥ꓿ ꓕꓲ ꓠꓬꓲ ꓗꓸ ꓠꓯꓸ ꓕꓲ ꓠꓬꓲ ꓕꓱ ꓡꓱ ꓪꓴꓽ ꓡ ꓔꓬ ꓕꓯ ꓬꓳ-ꓢꓷ ꓔꓬ ꓦꓲ ꓟꓽ ꓓꓳ ꓔꓬ ꓫꓸ ꓟꓽ ꓓꓳ ꓐꓯ ꓫꓵ꓿ ꓬꓳ-ꓢꓷ ꓠꓬ ꓮ ꓘꓶꓸ ꓠꓲꓹ ꓟ ꓫꓸ ꓔꓬ ꓖꓪ ꓪ꓿ ꓮ ꓡꓲ ꓓꓴ ꓥ ꓢꓷ ꓐꓯ ꓡꓳ꓿ ꓟ-ꓡꓲ ꓠꓽ ꓠꓲ ꓡꓯꓼ ꓪ ꓗꓹ ꓛꓲ ꓗꓹ ꓔꓬ ꓟ ꓠꓽ ꓠꓲ ꓗꓪ ꓗꓷ ꓓꓻ ꓬꓲ ꓗꓹ ꓛꓲ ꓔꓬ ꓖꓪ ꓖꓪ ꓕꓲ ꓣꓳ ꓟ ꓙ ꓖꓪ ꓖꓶ ꓠꓲ ꓬꓳ-ꓦ ꓕꓲ ꓣꓳ ꓦꓵꓻ ꓡ ꓠ ꓔꓳ ꓫꓵꓽ ꓕꓲ ꓟ ꓙꓳ ꓙꓳ ꓐꓳ꓿ ꓳ ꓟ ꓓꓯ ꓖꓶ ꓐꓯ ꓖꓶ ꓐꓴ ꓕꓯ ꓟꓴꓽ ꓗꓪ ꓝꓲ ꓓꓴ ꓠꓲ ꓐꓯ ꓖꓶ ꓐꓴ ꓕꓯ ꓬꓲ ꓠꓯ ꓖꓪ ꓗꓹ ꓚꓳ ꓗꓹ ꓠꓲ ꓗꓹ ꓛꓲ ꓔꓬ ꓟꓽ ꓓꓳ꓿ ꓟ-ꓡꓲ ꓠꓽ ꓠꓲꓹ ꓟ ꓢ ꓔꓬ ꓟꓽ ꓓꓳ꓿ ꓢꓲ ꓒꓽ ꓕꓲ ꓣꓳ ꓥꓪ ꓗꓪ ꓐꓰ ꓣꓱꓽ ꓙ ꓠꓹ ꓟ ꓥꓪ ꓗꓪ ꓐꓰ ꓦꓵꓻ ꓖꓶ ꓠꓹ ꓟ ꓐꓯ ꓢꓲ ꓟ-ꓡꓲ ꓠꓯ ꓗꓹ ꓛꓲ ꓔꓬ꓿ ꓬꓳ-ꓢꓷ ꓠꓽ ꓠꓬ ꓗꓷ ꓠꓲꓹ ꓟ ꓫꓸ ꓔꓬ꓿ ꓓꓵꓽ ꓙ ꓫꓸ ꓠꓬꓲ ꓔꓯ ꓟ ꓬꓲ ꓟꓶ ꓥ꓿ ꓮ ꓡꓲ ꓕꓲ ꓧꓪ ꓟ ꓞꓳ ꓑ ꓤ ꓐꓴ ꓓꓵꓽ ꓙ ꓫꓸ ꓐꓯ ꓕꓯ ꓡꓯꓼ ꓥꓳ ꓡꓯꓼ ꓕꓲ ꓐꓯ ꓠꓹ ꓐꓯ ꓟꓽ ꓠꓸ ꓥ꓿ ꓞꓳ ꓑ ꓤ ꓐꓴ ꓙꓽ ꓜꓲꓼ ꓤ ꓟꓶ ꓤ ꓑꓶꓸ ꓓꓴ ꓠꓲ ꓓꓵꓽ ꓙ ꓫꓸ ꓟ ꓠꓽ ꓙꓳ ꓠꓬꓲ ꓟꓽ ꓙꓳ ꓠꓬꓲ ꓔꓬ ꓟꓽ ꓥ ꓗꓶꓸ ꓥ ꓟ ꓠꓽ ꓗꓶꓸ ꓟ ꓥ ꓥ ꓡꓲ ꓟꓽ ꓔ ꓐꓯ ꓢꓴ ꓟꓽ ꓙꓳ ꓐꓷˍ ꓥ ꓐꓯ꓿ ꓥ ꓣꓳ ꓮꓽ ꓘꓶꓸ ꓠꓲ ꓠꓵ ꓔꓲ ꓣꓳ ꓟ ꓦꓲ ꓛꓲ ꓐꓱ ꓐꓯ ꓔ ꓠꓲ ꓟ ꓠꓽ ꓮ ꓡ ꓫꓸ ꓟ ꓠꓽ ꓠꓲ ꓕꓽ ꓬꓰ ꓥ꓿ ꓬꓲꓻ ꓙꓬ ꓔꓶ ꓞꓲ ꓫꓵꓻ ꓠꓲ ꓫꓸ ꓕꓲ ꓧꓪ ꓟ ꓕꓱ ꓡꓱ ꓥ ꓠꓲ ꓟ ꓫꓪ ꓟ ꓖ ꓡꓰ ꓥ ꓟꓽ ꓢꓷ ꓪ ꓐꓯ ꓫꓵ ꓠꓯ꓿ ꓖꓳ ꓠꓬꓲ ꓬꓲ ꓠꓬꓲ ꓟꓶꓽ ꓗꓪ ꓠꓽ ꓠꓲ ꓮꓸ ꓫꓵ ꓓꓵꓽ ꓙ ꓓꓳ ꓡ ꓪ ꓐꓯ ꓔ꓿ ꓮ ꓡꓲ ꓥ ꓟꓲ ꓥ ꓠꓽ ꓬꓲ ꓔꓯ ꓒꓲ ꓩꓴ ꓓꓴ ꓟ ꓓꓰꓽ ꓔꓲ ꓥ ꓪ꓿ ꓓꓵꓽ ꓙ ꓞꓷꓹ ꓗꓷ ꓐꓯ ꓠꓴ ꓣꓳ ꓢꓶꓽ ꓓꓰ ꓟ ꓓꓵꓽ ꓙ ꓞꓷꓹ ꓗꓷ ꓐꓯ ꓠꓴ ꓒꓲ ꓩꓴ ꓠꓽ ꓟ ꓐꓱ ꓓꓵꓽ ꓙ ꓥꓪ ꓔ ꓠꓽ ꓠꓲ ꓟ-ꓡꓲ ꓠꓽ ꓠꓲ ꓪꓴ-ꓢ ꓔꓯ ꓫꓱꓸ ꓖꓶ ꓔꓬ ꓪ꓾ ꓗꓹ ꓛꓲ ꓔꓬ ꓪ꓿ ꓖꓪ ꓟꓯꓸ ꓡꓯꓸ ꓒ ꓟ ꓠꓽ ꓠꓲꓹ ꓟ ꓫꓸ ꓠꓲ ꓖꓪ ꓠꓲꓹ ꓟ ꓙꓰ ꓫꓴ ꓒ ꓫꓵ ꓛꓱꓽ ꓡꓰ ꓒ ꓙꓲ ꓫꓵ ꓓꓵꓽ ꓙ ꓞꓷꓹ ꓔꓬ ꓐꓳ ꓖꓪ꓿ ꓖꓳ ꓕꓯ ꓢꓲ ꓒꓽ ꓬꓲ ꓝꓲ ꓓꓴ ꓕꓲ ꓟ ꓡ ꓢꓯꓼ ꓡꓰ ꓐꓯ ꓬꓳ-ꓢꓷ ꓠꓴ ꓮꓸ ꓫꓵ ꓔꓯ ꓓꓵꓽ ꓙ ꓫꓸ ꓔꓬ ꓥ ꓡꓳ ꓕꓱ ꓬꓳ-ꓢꓷ ꓕꓲ ꓒ ꓪ ꓔꓯ ꓬꓳ-ꓢꓷ ꓕꓲ ꓒ ꓝꓲ ꓮ ꓡꓲ ꓥ ꓗꓷ ꓠꓴ ꓠꓲꓹ ꓟ ꓔ ꓫꓸ ꓟ ꓟ-ꓡꓲ ꓔꓯ ꓕꓲ ꓣꓳ ꓗꓪ ꓐꓰ ꓠꓽ ꓞꓳ ꓫꓵꓽ ꓞꓳ ꓚꓰ ꓐꓱ ꓶ ꓙꓳ ꓫꓱꓹ ꓙꓳ ꓓꓴ ꓕꓲ ꓟ ꓡ ꓪ ꓫꓬ ꓟ ꓐꓯ ꓔ꓿ ꓖꓳ ꓕꓯ ꓢꓲ ꓬꓳ-ꓢꓷ ꓗꓹ ꓛꓲ ꓠꓲꓹ ꓕꓲ ꓒ ꓓꓳ ꓡ ꓗꓹ ꓛꓲ ꓠꓲꓹ ꓕꓲ ꓒ ꓥ ꓟ ꓥ꓿ ꓮꓽ ꓢꓳ ꓐꓯ ꓬꓲ ꓠꓲ ꓓꓵꓽ ꓙ ꓞꓷꓹ ꓗꓷ ꓐꓯ ꓟ ꓟ-ꓕꓲ-ꓔꓴ 1 ꓕꓱ 22, 23 ꓝꓲ ꓗꓪ ꓠꓽ ꓬꓲ ꓠꓽ ꓧꓹ ꓗꓷ ꓠꓽ ꓟ ꓓꓵꓽ ꓙ ꓞꓷꓹ ꓗꓷ ꓐꓯ ꓠꓲ ꓬꓲ ꓤ ꓠꓬꓲ ꓤ ꓐꓴ ꓣꓳ ꓓꓵꓽ ꓙ ꓟꓽ ꓜꓳꓽ ꓜꓳꓽ ꓓꓵꓽ ꓙ ꓞꓷꓹ ꓗꓷ ꓢꓴ ꓙꓳˍ ꓡ꓿ ꓪꓴ-ꓢ ꓐꓯ ꓘꓶꓽ ꓗꓪ ꓟꓽ ꓚꓬꓹ ꓪ ꓪ ꓐꓰ ꓓꓵꓽ ꓙ ꓞꓷꓹ ꓠꓬꓲ ꓗꓷ ꓢꓴ ꓙꓳˍ ꓡ꓿ ꓙꓳˍ ꓥꓳ ꓐꓯ ꓠꓽ ꓠꓲ ꓓꓵꓽ ꓙ ꓡꓲ ꓡꓯ꓿ ꓟꓽ ꓥ ꓟ ꓔꓯ ꓥ ꓪ ꓡꓰ ꓐꓰ ꓠꓴ ꓓꓵꓽ ꓙ ꓞꓷꓹ ꓗꓷ ꓟ ꓙꓳˍ ꓥ ꓢꓷ꓿ ꓖꓳ ꓡꓱ ꓐꓯ ꓦ ꓐ 12 ꓦ ꓐ Sweet December ꓐꓯˍ ꓟ ꓧꓪꓽ ꓒꓴ ꓥꓪ ꓐꓯˍ ꓟ ꓕꓲ ꓟ ꓦ ꓐ 12 ꓦ ꓕꓲ ꓟ ꓗꓪ ꓠꓴ ꓓꓵꓽ ꓙ ꓡꓲ ꓡꓯ꓿ ꓠꓴ ꓓꓵꓽ ꓙ ꓟꓽ ꓜꓳꓽ ꓢꓲ ꓓꓵꓽ ꓙ ꓞꓷꓹ ꓗꓷ ꓫꓵꓽ ꓙꓳˍ ꓥ ꓟꓲ ꓓꓻ ꓢꓲ ꓥ꓿ ꓬꓳ-ꓢꓷ ꓡꓰ ꓐꓰ ꓓꓵꓽ ꓙ ꓡꓲ ꓡ ꓟ ꓬꓲ ꓝꓲ ꓙꓳˍ ꓢꓲ ꓥ꓿ ꓠꓬꓲꓸ ꓟꓲ ꓦ ꓐ ꓕꓱ ꓕꓲ ꓟ ꓗꓪ ꓣꓳ ꓔꓯ ꓟꓬꓸ ꓫꓵꓽ ꓗꓪ ꓐꓰ ꓣꓳ ꓔꓯ ꓪꓴꓸ ꓔꓬ ꓥ꓿ ꓠꓴ ꓓꓵꓽ ꓙ ꓚꓱꓹ ꓗꓪ ꓧꓶꓸ ꓙꓰ ꓔꓬ ꓥ ꓢꓷ꓾ ꓟꓽ ꓥ ꓥ ꓫꓵꓽ ꓔꓯ ꓓꓵꓽ ꓙ ꓞꓷꓹ ꓙꓰ ꓔꓬ ꓥ ꓢꓷ꓾ ꓢꓴ ꓟꓽ ꓥ ꓟ ꓔꓯ ꓥ ꓪ ꓡꓰ ꓖꓶ ꓠꓴ ꓓꓵꓽ ꓙ ꓗꓷ ꓫꓵꓽ ꓙꓳˍ ꓥ ꓢꓷ꓿ ꓖꓳ ꓡꓱ ꓐꓯ ꓠꓽ ꓠꓲ ꓓꓵꓽ ꓙ ꓡꓲ ꓡ꓿ ꓬꓳ-ꓢꓷ ꓡꓰ ꓐꓰ ꓓꓵꓽ ꓙ ꓡꓲ ꓡ꓿ ꓟꓴꓽ ꓗꓪ ꓝꓲ ꓓꓴ ꓠꓴ ꓔꓯ ꓟꓽ ꓫꓸ ꓕꓱ ꓡ ꓟꓲ ꓪꓴ-ꓢ ꓐꓯ ꓘꓶꓽ ꓗꓪ ꓐꓰ ꓠꓴ ꓔꓯ ꓫꓸ ꓕꓱ ꓔꓬ ꓥ꓿ ꓕꓲ ꓣꓳ ꓡꓰ ꓕꓲ ꓣꓳ ꓔꓯ ꓠꓲꓹ ꓟ ꓗꓪ ꓫꓸ ꓕꓱ ꓔꓬ ꓥ꓿ ꓣꓳ ꓕꓲ ꓧꓪꓹ ꓧꓪ ꓓꓵꓽ ꓙ ꓟꓽ ꓜꓳꓽ ꓢꓲ ꓚꓳ ꓒꓯꓹ ꓔꓯ ꓥ ꓠꓬ ꓕꓲ ꓣꓳ ꓔꓯ ꓟꓽ ꓥ ꓥ ꓫꓵꓽ ꓓꓵꓽ ꓙ ꓞꓳ ꓡꓰ ꓟ ꓙꓳ ꓗꓴˍ ꓥ꓿ ꓪꓴ-ꓢ ꓤ ꓠꓱ ꓥ ꓡ ꓐꓯˍ ꓟꓲ ꓟꓲ ꓠꓯ ꓞꓳ ꓤ ꓥ ꓢꓰꓽ ꓟ ꓑꓶꓸ ꓓꓴ꓿ ꓖꓳ ꓡꓱ ꓐꓯ ꓠꓬ ꓬꓳ-ꓢꓷ ꓡꓰ ꓐꓰ ꓓꓵꓽ ꓙ ꓡꓲ ꓡꓯ꓿ ꓠꓴ ꓔꓯ ꓟꓴꓽ ꓗꓪ ꓝꓲ ꓓꓴ ꓬꓲ ꓛꓲ ꓠꓬ ꓪꓴ-ꓢ ꓐꓯ ꓘꓶ ꓡꓰ ꓠꓴ ꓔꓯ ꓫꓸ ꓕꓱ ꓔꓬ ꓥ꓿ ꓥꓪ ꓟꓬꓱꓽ ꓥꓪ ꓤꓽꓳ꓾ ꓠꓴ ꓕꓱ ꓟ ꓓꓵꓽ ꓙ ꓠꓴ ꓕꓲ ꓕꓲ ꓚꓱꓽ ꓟ ꓠꓽ ꓟꓽ ꓜꓳꓽˍ ꓟ ꓐꓯˍ ꓟ ꓪꓴ-ꓢ ꓐꓯ ꓘꓶ ꓡꓰ ꓣꓳ ꓠꓲꓹ ꓟ ꓔꓯ ꓫꓸ ꓕꓱ ꓔꓬ ꓥ꓿ ꓠꓬꓲꓸ ꓠꓬꓲ 12 ꓦ ꓐ ꓕꓱ ꓟ ꓠꓯꓸꓼ ꓗꓪ ꓟ-ꓡꓲ ꓔꓯ ꓫꓸ ꓕꓱ ꓡ ꓟ ꓓꓳꓽ ꓕꓱ ꓟ ꓣꓳ ꓘꓳ ꓣꓴ ꓟꓶˍ ꓟ ꓡꓰ ꓐꓰ ꓣꓳ ꓠꓲꓹ ꓟ ꓠꓯꓸꓼ ꓗꓪ ꓟꓲ ꓘꓳ ꓣꓴ ꓟꓶ ꓝꓲ ꓡꓯ꓿ ꓖꓳ ꓟ ꓗꓪ ꓐꓰ ꓣꓳ ꓐꓱ ꓶ ꓧꓪꓸ ꓛꓲ ꓓꓴ ꓣꓳ ꓡꓰ ꓝꓲ ꓡꓯ꓿ ꓣꓳ ꓕꓲ ꓣꓳ ꓕꓲ ꓣꓳ ꓮ ꓟꓶ ꓢ ꓘꓶꓽ ꓕꓲ ꓘꓶꓽ꓾ ꓢ ꓘꓶꓽ ꓕꓲ ꓘꓶꓽ ꓗꓪ ꓐꓯ ꓢꓲ ꓠꓲ ꓣꓳ ꓬꓲ ꓟꓶ ꓢꓰꓽ ꓠꓲ ꓤ ꓠꓱ ꓤ ꓕꓱ ꓟ ꓡꓰ ꓡꓳ ꓫꓵꓽ ꓕꓲ ꓣꓳ ꓥ ꓐꓰ ꓠꓲ ꓟꓴꓽ ꓗꓪ ꓝꓲ ꓓꓴ ꓠꓲ ꓟꓸ ꓖꓶ ꓡ ꓟ ꓠꓯꓸꓼ ꓗꓪ ꓣꓳ ꓬꓲ ꓠꓹ ꓕꓯ ꓤ ꓠꓱ ꓤ ꓕꓱ ꓟ ꓡꓰ ꓫꓵꓽ ꓕꓲ ꓣꓳ ꓥ ꓟ ꓟꓴꓽ ꓗꓪ ꓝꓲ ꓓꓴ ꓡꓰ ꓟ-ꓡꓲ ꓔꓯ ꓐꓯ ꓖꓶ ꓡ ꓟ ꓓꓳꓽ ꓠꓯꓸꓼ ꓗꓪ ꓮꓽ ꓘꓶꓸ ꓗꓹ ꓛꓲ ꓟ ꓓꓳꓽ ꓐꓯ ꓐꓷ ꓥ꓿ ꓠꓴ ꓤ ꓕꓱ ꓟ ꓦꓵ ꓡ ꓕꓯ ꓠꓽ ꓞꓳ ꓡ ꓞꓳ ꓗ ꓡ ꓗꓷ ꓡ ꓟ ꓟꓽ ꓐꓯ ꓦ ꓟ ꓕꓱ ꓡꓱ ꓟꓽ ꓐꓯ ꓟ ꓮꓽ ꓘꓶꓸ ꓟꓸ ꓟꓽ ꓠ ꓡ ꓟ ꓕꓱ ꓡꓱ ꓟꓽ ꓐꓯ ꓦ ꓟ ꓠꓬꓲꓸ ꓠꓬꓲ ꓣꓳ ꓟꓹ ꓟ ꓣꓱꓽ ꓢꓴ ꓐꓴˍ ꓟꓲ ꓕꓱ ꓡꓱ ꓥꓪ ꓪꓽ ꓘꓴˍ ꓟ ꓠꓯꓸꓼ ꓗꓪ ꓥꓪ ꓤ ꓕꓱ ꓟ ꓦꓵ ꓡ ꓟ ꓠꓯꓸꓼ ꓗꓪ ꓮꓽ ꓘꓶꓸ ꓜꓳꓽˍ ꓟ ꓒꓬꓱꓼ ꓡ ꓠꓹ ꓟ ꓒꓬꓱꓼ ꓡ ꓝꓲ ꓐꓯˍ ꓟ ꓤ ꓖꓴ ꓙꓳ ꓢꓴ ꓐꓴ ꓠꓽ ꓠꓲ ꓪꓽ ꓘꓴ ꓠꓽ ꓗ ꓪꓴ-ꓢ ꓠꓲꓹ ꓒꓴˍ ꓟ ꓗꓪ ꓞꓳ ꓤ ꓠꓲꓹ ꓒꓴˍ ꓟ ꓗꓪ ꓪꓴꓽ ꓡ ꓠꓹ ꓟ ꓪꓴ-ꓢ ꓥꓪ ꓦꓵ ꓠ ꓗꓹ ꓟ ꓕꓱ ꓕꓲ ꓟ ꓠꓽ ꓮꓸ ꓓꓲꓽ ꓜꓳꓽˍ ꓟ ꓒꓬꓱꓼ ꓡ ꓠꓹ ꓟ ꓥꓪ ꓠꓲꓹ ꓫꓵˍ ꓥ꓿ ꓕꓱ ꓡꓱ ꓪꓽ ꓘꓴ ꓠ ꓔꓳꓸ ꓫꓵꓽ ꓥ ꓟ ꓔꓯ ꓡꓳꓸ ꓓꓳ ꓡ꓿ ꓟ-ꓡꓲ ꓗꓳ ꓓꓱ ꓕꓱ ꓕꓲ ꓟ ꓗꓪ ꓐꓰ ꓤ ꓟꓶ ꓡꓯꓸ ꓤ ꓟ-ꓡꓲ ꓗꓳ ꓓꓱ ꓕꓱ ꓕꓲ ꓟ ꓗꓪ ꓠꓴ ꓦꓵ ꓠ ꓗꓹ ꓢꓴ ꓕꓱ ꓕꓲ ꓣꓳ ꓠꓽ ꓜꓽ ꓕꓲ ꓣꓳ ꓦꓵ ꓡ ꓥꓳ ꓐꓯˍ ꓜꓽ ꓟꓶ ꓟꓽ ꓐꓯˍ ꓜꓽ ꓐꓯˍ ꓥ꓿ ꓖꓳ ꓢꓲ ꓠꓲ ꓬꓲ ꓟꓲ ꓠꓽ ꓠꓲ ꓬꓰ-ꓢꓴ ꓟꓲ ꓖꓶ ꓠ ꓗꓹ ꓥ ꓕꓱ ꓡꓱ ꓐꓯˍ ꓥ꓿ ꓝꓮꓲ ꓢ ꓘꓶꓽ ꓕꓲ ꓘꓶꓽ ꓠꓬ ꓕꓱ ꓕꓲ ꓣꓳ ꓟ ꓠꓴ ꓦꓵ ꓠ ꓗꓹ ꓢꓴ ꓕꓱ ꓕꓲ ꓣꓳ ꓠꓽ ꓟ ꓬꓲ ꓓꓽ ꓟ ꓪꓴꓽˍ ꓟ ꓒꓬꓱꓼ ꓡ ꓥ ꓕꓱ ꓡꓱ ꓐꓯˍ ꓥ꓿ ꓖꓳ ꓢꓲ ꓠꓲ ꓬꓲ ꓔꓯ ꓠꓽ ꓡꓲ ꓘꓶꓽ ꓕꓲ ꓘꓶꓽ ꓗꓪ ꓡꓰ ꓐꓯˍ ꓥ ꓐꓯ ꓔ ꓟꓴ ꓡꓳꓹ ꓬꓰ ꓢꓴ ꓬꓰ ꓐꓲ ꓘꓴˍ ꓥꓳ ꓐꓯˍ ꓟ ꓟꓴ ꓡꓳꓹ ꓬꓰ ꓢꓴ ꓪꓴ-ꓢ ꓬꓰ ꓐꓲ ꓘꓴˍ ꓥꓳ ꓐꓯˍ ꓟ ꓥꓪ ꓘꓶꓽ ꓕꓲ ꓘꓶꓽ ꓗꓪ ꓠꓽ ꓒꓵꓽ ꓒ ꓓ-ꓪꓵ ꓙꓲ ꓠꓬꓲ ꓕꓲ ꓔꓯ ꓬꓲ ꓔꓯ ꓖꓶˍ ꓥꓳ ꓕꓱ ꓡꓱ ꓐꓯˍ ꓟ ꓮꓽ ꓘꓶꓸ ꓪꓴꓸ ꓫꓵꓽ ꓐꓯ ꓘꓶ ꓟ-ꓡꓲ ꓔꓯ ꓐꓯ ꓡ ꓐꓯˍ ꓟ ꓛꓳꓽ ꓘꓶꓽ ꓕꓲ ꓘꓶꓽ ꓗꓪ ꓠꓽ ꓕꓲ ꓞꓲꓼ ꓕꓲ ꓑ ꓬ-ꓗꓴ ꓞꓲ ꓤ ꓡꓯꓹ ꓤ ꓪ ꓔꓲ ꓣꓱꓽˍ ꓥꓳ ꓐꓯˍ ꓬ-ꓗꓴ ꓕꓲ ꓦꓲ ꓗꓪ ꓟ ꓪ ꓔꓲ ꓣꓱꓽˍ ꓥꓳ꓿ ꓕꓱ ꓕꓲ ꓟ ꓠꓽ ꓠꓲ ꓟꓽ ꓪ ꓣꓱꓽ ꓟꓲ ꓔꓯ ꓢꓲ ꓣꓱꓽ ꓡ ꓥꓳ꓿ ꓬꓲ ꓟꓽ ꓦꓵ ꓡ ꓟꓲꓸ ꓙꓬ ꓡꓰ ꓪ ꓔꓲ ꓣꓱꓽ ꓠꓽ ꓟ ꓐꓯ ꓗꓷ ꓫꓵꓽ ꓥꓳ꓿ ꓖꓳ ꓡꓱ ꓠꓬꓲ ꓕꓲ ꓔꓴ ꓘꓳꓼ ꓪ ꓔꓲ ꓙꓳˍ ꓥ ꓐꓯˍ ꓟ ꓠꓽ ꓠꓲ ꓬꓲ ꓗꓸ ꓚꓵ ꓓꓽ ꓟ ꓬꓲ ꓟꓽ ꓦꓵ ꓡ ꓕꓯˍ ꓡꓰ ꓟꓴꓽ ꓗꓪ ꓝꓲ ꓓꓴ ꓠꓲ ꓐꓯ ꓦꓳ ꓫꓵꓽ ꓥ ꓪ꓿ ꓡꓳꓹ ꓬꓰˍ ꓟ ꓟꓸ ꓖꓶ ꓓꓴ ꓕꓳ ꓗꓪ ꓟꓲ ꓖꓳ ꓡꓱ ꓔꓲ ꓐꓯ ꓓꓴ ꓟ ꓥ ꓪ꓿ ꓫꓵꓽ ꓘꓶꓽ ꓕꓲ ꓘꓶꓽ ꓬꓲ ꓗꓴꓷꓼ ꓠꓬ ꓕꓯ ꓡꓰ ꓟꓽ ꓡꓳꓹ ꓬꓰꓳ ꓐꓯˍ꓿ ꓕꓲ ꓘꓶꓻ ꓪꓴꓽ ꓫꓵꓽ ꓟ-ꓡꓲ ꓔꓯ ꓐꓯ ꓔ ꓟ-ꓡꓲ ꓮꓽ ꓘꓶꓸ ꓓꓵꓽ ꓙ ꓟꓶ ꓡꓰꓳ ꓐꓯˍ ꓟ ꓤ ꓟꓶ ꓤ ꓟ-ꓡꓲ ꓬꓲ ꓠꓽ ꓗ ꓡꓯ ꓕꓲ ꓪꓴꓽ ꓫꓵꓽ ꓟꓲꓽ ꓓꓽ ꓟ ꓥꓪ ꓠꓽ ꓡꓰ ꓟꓯꓻ ꓐ ꓡ ꓢꓰꓽ ꓐꓯ ꓕꓲ ꓘꓳ ꓗꓪ ꓟ ꓠꓬꓲꓸ ꓠꓬꓲ ꓟꓹ ꓟ ꓫꓵꓽ ꓪꓴ 12 ꓦ ꓐ ꓕꓱ ꓟ ꓠꓯꓸꓼ ꓗꓪ ꓛꓲ ꓕꓯ ꓮꓽ ꓘꓶꓸ ꓣꓳ ꓗꓹ ꓛꓲˍ ꓟ ꓓꓳꓽ ꓕꓱ ꓟ ꓶꓼ ꓙꓳ ꓫꓱꓹ ꓙꓳˍ ꓟ ꓐꓯ ꓘꓶ ꓣꓳ ꓟꓹ ꓟ ꓫꓵꓽ ꓪꓴ ꓔꓯ ꓮꓽ ꓘꓶꓸ ꓙꓲ ꓙꓰˍ ꓥ꓿ ꓟ-ꓡꓲ ꓡꓰ ꓐꓰ ꓶꓼ ꓙꓳ ꓢꓴ ꓒꓬꓱꓼ ꓡ ꓠꓹ ꓟ ꓶꓻ ꓕꓱ ꓟ ꓣꓳ ꓮꓽ ꓟꓬꓹ ꓫꓵꓽ ꓗꓪ ꓙꓳ ꓥ꓿ ꓟꓸ ꓡꓰ ꓠꓲ ꓬꓰ ꓓꓳ ꓡꓰꓳ ꓟꓽ ꓥ꓿ ꓣꓳ ꓤ ꓟꓶ ꓤ ꓐꓴ ꓬꓰ ꓠ ꓗꓹ ꓢꓰꓽ ꓟ ꓙꓳˍ ꓢꓰꓽ ꓥ꓿ ꓢꓲ ꓒꓽ ꓬꓰ-ꓢꓴ ꓠꓲ ꓐꓯ ꓔ ꓟ ꓕꓱ ꓡꓱ ꓙꓳˍ ꓥ꓿ ꓕꓱ ꓟ ꓘꓶꓸ ꓗꓹ ꓛꓲ ꓟ ꓓꓴ ꓥ꓿ ꓝꓮꓲ ꓠꓬꓲ ꓟꓴꓽ ꓗꓪ ꓝꓲ ꓓꓴ ꓐꓴ ꓡꓰ ꓮ ꓣꓳ ꓡꓳꓸ ꓢꓴ ꓐꓴ ꓔꓯ ꓐꓯ ꓖꓶˍ ꓟ ꓓꓳꓽ ꓠꓬ ꓡꓰ ꓫꓵꓽ ꓥ ꓐꓯ ꓔ꓿ ꓤ ꓠꓱ ꓕꓱ ꓟ ꓠꓽ ꓚꓷꓹ ꓢꓲ ꓒꓽ ꓥꓳ ꓐꓯˍ ꓟ꓿ ꓡꓴꓽ ꓗꓹ ꓔꓳ 2 ꓕꓱ 11 ꓝꓲ ꓗꓪ ꓬꓲ ꓠꓬ ꓢꓲ ꓒꓽ ꓙꓲ-ꓢꓴ ꓕꓱ ꓕꓲ ꓣꓳ ꓟ ꓥ ꓕꓱ ꓡꓱ ꓐꓯˍ꓿ ꓕꓲ ꓘꓶꓻ ꓪꓴꓽˍ ꓟ ꓟꓲ ꓠꓯ ꓞꓳ ꓤ ꓔꓯ ꓚꓬꓴ ꓠꓹ ꓟ ꓐꓱ ꓟ ꓡꓰ ꓕꓲ ꓟ ꓠꓯꓸꓼ ꓗꓪ ꓘꓳ ꓣꓴ ꓟꓶ ꓟ ꓔꓯ ꓓꓵꓽ ꓙ ꓠꓬꓲ ꓔꓯ 12 ꓦ ꓐ ꓕꓲ ꓟ ꓠꓯꓸꓼ ꓗꓪ ꓣꓳ ꓢꓲ ꓒꓽ ꓬꓰ-ꓢꓴ ꓦꓵꓻ ꓡ ꓟ ꓕꓲ ꓟ ꓠꓯꓸꓼ ꓗꓪ ꓓꓵꓽ ꓙ ꓠꓬꓲ ꓔꓯ ꓮꓽ ꓘꓶꓸ ꓗꓹ ꓛꓲ ꓓꓴ ꓥ ꓪꓳ꓿ ꓠꓬꓲ ꓟꓲ ꓣꓳ 12 ꓦ ꓐ ꓗꓳꓸ ꓛꓲ ꓡ ꓔꓯ ꓣꓳ ꓧꓶꓸ ꓕꓯ ꓟ ꓡꓰ ꓐꓰ ꓟ ꓥ꓿ ꓣꓳ ꓠꓲꓹ ꓡꓶꓸ ꓢꓲ ꓡꓶꓸˍ ꓟ ꓢꓲ ꓒꓽ ꓬꓰ-ꓢꓴ ꓔꓯ ꓘꓳ ꓣꓴˍ ꓟ ꓪ ꓜꓲ ꓥꓪ ꓗꓪ ꓐꓰ ꓓꓳꓽ ꓕꓱ ꓟ ꓗꓹ ꓛꓲˍ ꓟ ꓓꓳꓽ ꓕꓱ ꓟ ꓔꓯꓹ ꓖꓶ ꓠꓹ ꓟ ꓣꓳ ꓶꓻ ꓣꓳ ꓥ ꓟꓲ ꓙꓳˍ ꓥ ꓐꓯˍ ꓟ ꓔꓯ ꓣꓳ ꓢꓷꓸ ꓗꓴ ꓠ ꓗꓹ ꓟ ꓕꓲ ꓟ ꓥꓳ꓿ ꓮ ꓟꓶ ꓢꓲ ꓡꓲ ꓟ ꓟꓶ ꓝꓲ ꓐꓯ ꓕꓲ ꓘꓶꓽ ꓟ ꓕꓲ ꓘꓶꓽ ꓟ ꓔꓯ ꓐꓯ ꓢꓲ ꓣꓳ ꓠꓽ ꓩ ꓥꓳ꓿ ꓡꓴꓽ ꓘꓹ ꓕꓳ 2 ꓕꓱ 13 ꓐꓰ 14 ꓝꓲ ꓗꓪ ꓢꓲ ꓡꓲ ꓟ ꓟꓶ ꓝꓲ ꓐꓯˍ ꓟ ꓢꓲ ꓡꓲ ꓟ ꓟꓶ ꓝꓲ ꓕꓲ ꓘꓶꓽ ꓡꓴꓽ ꓘꓹ ꓕꓳ 2 ꓕꓱ 13 14 ꓝꓲ ꓗꓪ ꓐꓯˍ ꓥ꓿ ꓝꓮꓲ ꓠꓬ ꓕꓲ ꓧꓪꓸ ꓧꓪ ꓐꓯˍ ꓥ꓿ ꓠꓬꓲ ꓠꓬ ꓢꓲ ꓡꓲ ꓟ ꓟꓶ ꓝꓲ ꓕꓱ ꓡꓱ ꓠꓬꓲ ꓘꓶꓽ ꓐꓯˍ ꓥ꓿ ꓟꓴꓽ ꓗꓪ ꓝꓲ ꓓꓴ ꓠꓲꓹ ꓐꓯˍ ꓟ ꓠꓬꓲꓸ ꓠꓬꓲ ꓣꓳ ꓮ ꓡꓲ ꓕꓲ ꓣꓳ ꓥ ꓟꓲ ꓖꓳ ꓡꓱ ꓥꓳ꓿ ꓣꓳ ꓧꓪꓸ ꓧꓪ ꓐꓯˍ ꓟ ꓕꓲ ꓕꓲ ꓟ ꓟ ꓠꓽ ꓟꓴꓽ ꓗꓪ ꓝꓲ ꓓꓴ ꓥꓳꓽ ꓥ ꓐꓷ꓿ ꓣꓳ ꓔꓲ ꓣꓳ ꓚꓳ ꓔꓲ ꓣꓳ ꓒꓵꓽ ꓗꓹ ꓬꓲ ꓡꓯꓽ ꓘꓳ ꓟ ꓕꓲ ꓟ ꓠꓽ ꓟꓴꓽ ꓗꓪ ꓝꓲ ꓓꓴ ꓥꓳꓽ ꓥ ꓐꓷ꓿ ꓣꓳ ꓠꓲꓹ ꓚꓰꓼ ꓦꓳ ꓫꓵꓽ ꓟ ꓥ ꓐꓷ꓿ ꓟꓴꓽ ꓗꓪ ꓝꓲ ꓓꓴ ꓠꓲꓹ ꓔꓯꓹ ꓖꓶ ꓡꓳ ꓫꓵꓽ ꓢꓲ ꓒꓽ ꓬꓰ-ꓢꓴ ꓡ ꓟ ꓦꓬꓼ ꓠꓬꓲ ꓗꓪ ꓔꓯꓹ ꓖꓶ ꓡ ꓟ ꓥꓳꓽ ꓥ ꓐꓷ꓿ ꓖꓳ ꓡꓱ ꓠꓬ ꓮꓽ ꓘꓶꓸ ꓒꓵꓽˍ ꓟ ꓥꓳ꓿ ꓔꓲ ꓣꓳ ꓚꓳ ꓔꓲ ꓣꓳ ꓧꓪꓸ ꓧꓪ ꓐꓰ ꓙꓻ ꓡꓯꓽ ꓘꓳ ꓟ ꓕꓲ ꓟ ꓠꓽ ꓮꓽ ꓘꓶꓸ ꓒꓵꓽˍ ꓟ ꓕꓲ ꓟ ꓔꓯ ꓡꓳꓸ ꓟꓳ ꓡ ꓥ꓿ ꓪꓴ-ꓢ ꓤ ꓠꓱ ꓐꓴ ꓮ ꓡꓲ ꓥ ꓟꓲ ꓟꓽ ꓬꓰ ꓟꓽ ꓓ ꓟ ꓕꓲ ꓟ ꓡꓰ ꓐꓰ ꓟꓶˍ ꓥ꓿ ꓝꓮꓲ ꓠꓬ ꓢꓲ ꓡꓲ ꓟ ꓟꓶ ꓝꓲ ꓐꓯˍ ꓟ ꓣꓳ ꓕꓱ ꓠꓬꓲ ꓘꓶꓽ ꓟ ꓗꓪ ꓟꓸ ꓒ ꓓꓽ ꓐꓴ ꓠꓲ ꓧꓶꓸ ꓕꓯ ꓟꓸ ꓒ ꓟꓴꓽ ꓐꓴ ꓠꓲ ꓐꓯ ꓔ ꓟ ꓙꓳˍ꓿ ꓛꓳꓽ ꓒꓯꓹ ꓔꓯ ꓠꓴ ꓠꓲ ꓢꓲ ꓡꓲ ꓟ ꓟꓶ ꓝꓲ ꓟꓴꓽ ꓗꓪ ꓝꓲ ꓓꓴ ꓥꓳꓽ ꓕꓱ ꓕꓲ ꓘꓶꓽ ꓟ ꓐꓯ ꓖꓶ ꓕꓯ ꓬꓲ ꓟꓶ ꓒꓵꓽˍ ꓕꓯ ꓠꓽ ꓠꓲ ꓬꓲ ꓟꓶˍ ꓥꓳ ꓐꓯˍ꓿ ꓟꓶ ꓟꓽ ꓒꓵꓽˍ ꓠꓬ ꓠꓴ ꓔꓯ ꓔꓲ ꓚꓳ ꓬꓲꓼ ꓡ ꓢꓲ ꓠꓴ ꓟꓶˍ ꓙꓳ꓿ ꓬꓲ ꓟꓶ ꓒꓵꓽˍ ꓠꓬ ꓟꓶˍ ꓥꓳ ꓐꓯˍ꓿ ꓟꓶ ꓟꓽ ꓒꓵꓽˍ ꓥꓳ ꓐꓯ ꓠꓽ ꓠꓲ ꓠꓴ ꓘꓳ ꓣꓴ ꓟꓶˍ ꓥ꓿ ꓖꓳ ꓠꓬꓲ ꓢꓴ ꓔꓯ ꓐꓯ ꓖꓶ ꓠꓹ ꓟ ꓕꓽ ꓡꓲꓽ ꓞꓹ ꓕꓽ ꓠꓬꓲ ꓞꓹ ꓠꓲꓹ ꓒꓴ ꓒꓴ ꓐꓰ ꓗꓹ ꓛꓲˍ ꓟ ꓓꓳꓽ ꓕꓱ ꓟ ꓐꓯ ꓖꓶ ꓠꓹ ꓟ ꓬꓰ ꓠ ꓔ ꓥ ꓐꓯˍ ꓥ꓿ ꓖꓳ ꓡꓱ ꓠꓬꓲ ꓡꓴꓽ ꓘꓹ ꓔꓳ 1 ꓕꓱ 28 ꓝꓲ ꓗꓪ ꓕꓲ ꓐꓯ ꓢꓲ ꓒꓽ ꓠꓴˍ ꓐꓰ ꓙꓳ ꓝꓲ ꓐꓰ ꓐꓯˍ ꓟ ꓐꓰ ꓢꓲ ꓡꓲ ꓟ ꓟꓶ ꓝꓲ ꓐꓯˍ ꓟ ꓠꓬ ꓶꓼ ꓥꓳ ꓙꓱꓽ ꓖꓶˍ ꓟ ꓐꓯ ꓘꓶ ꓥ ꓙꓳ꓿ ꓡꓴꓽ ꓘꓹ ꓔꓳ 1 ꓕꓱ 22 ꓗꓪ ꓠꓬꓲꓸ ꓠꓬꓲ ꓣꓳ ꓢꓲ ꓒꓽ ꓬꓰ-ꓢꓴ ꓙꓲ-ꓢꓴ ꓗꓪ ꓐꓰ ꓣꓳ ꓠꓽ ꓕꓲ ꓣꓳ ꓛꓳꓽ ꓕꓲ ꓣꓳ ꓶꓼ ꓥꓳ ꓙꓱꓽ ꓖꓶ ꓡꓯꓽ ꓘꓳ ꓠꓯ ꓠꓹ ꓟ ꓮꓸ ꓓꓲꓽ ꓒꓵꓽˍ ꓟ ꓣꓳ ꓘꓳ ꓣꓴ ꓟꓶ ꓡꓰꓳ꓿ ꓮꓸ ꓓꓲꓽ ꓗꓹ ꓛꓲ ꓓꓴ ꓥꓳ꓿ ꓢꓲ ꓒꓽ ꓬꓰ-ꓢꓴ ꓗꓪ ꓐꓰ ꓣꓳ ꓘꓳ ꓣꓴ ꓟꓶˍ ꓟ ꓠꓲꓽ ꓪ ꓔꓲ ꓡꓯꓼ ꓒꓯꓹ ꓗꓪ ꓐꓰ ꓣꓳ ꓡꓲꓹ ꓙꓰˍ ꓟ ꓡꓰ ꓟꓽ ꓞꓲ ꓟ ꓶꓼ ꓙꓳˍ ꓟ ꓐꓯ ꓘꓶ ꓥ ꓟꓲ ꓣꓳ ꓔꓯ ꓖꓶ ꓡꓳ꓿ ꓠꓲꓹ ꓒꓴ ꓐꓯ ꓘꓶ ꓥ ꓟꓲ ꓣꓳ ꓔꓯ ꓖꓶ ꓡꓳ꓿ ꓣꓳ ꓗꓪ ꓐꓰ ꓕꓲ ꓤ ꓠꓲꓹ ꓒꓴ ꓥꓳꓽ ꓐꓯ ꓖꓶ ꓠꓹ ꓟ ꓶꓼ ꓥꓳꓽ ꓙꓱꓽ ꓖꓶ ꓠꓹ ꓟ ꓟꓷꓽ ꓠꓷꓹ ꓕꓱ ꓟ ꓣꓳ ꓔꓯ ꓖꓶ ꓡꓳ꓿ ꓚꓳ ꓒꓯꓹ ꓐꓴ ꓢꓴ ꓔꓯ ꓢꓲ ꓡꓲ ꓟ ꓟꓶ ꓝꓲ ꓐꓯ ꓠꓽ ꓟ ꓗꓪ ꓶꓻ ꓡꓲꓽ ꓔꓬ ꓡ꓿ ꓢꓴ ꓔꓯ ꓙꓲˍ ꓟ ꓶꓼ ꓥꓳꓽ ꓙꓱꓽ ꓖꓶ ꓠꓹ ꓟ ꓗꓪ ꓠꓴ ꓶꓻ ꓡꓲꓽ ꓔꓬ ꓡ꓿ ꓢꓴ ꓔꓯ ꓗꓹ ꓛꓲ ꓓꓳꓽ ꓐꓯ ꓖꓶ ꓠꓹ ꓟ ꓗꓪ ꓠꓴ ꓶꓻ ꓡꓲꓽ ꓔꓬ ꓡ꓿ ꓖꓳ ꓡꓱ ꓥ ꓠꓬ ꓣꓳ ꓧꓪꓸ ꓛꓲ ꓠꓲꓹ ꓡꓶꓸ ꓢꓲ ꓠꓲ ꓣꓳ ꓙꓲˍ ꓟ ꓓꓳꓽ ꓐꓯ ꓖꓶ ꓠꓹ ꓟ ꓢꓴ ꓔꓯ ꓠꓲꓹ ꓒꓴ ꓡꓰ ꓠꓹ ꓟ ꓓꓳꓽ ꓐꓯ ꓖꓶ ꓠꓹ ꓟ ꓣꓳ ꓶꓻ ꓙꓳˍ ꓥ꓿ ꓣꓳ ꓔꓯ ꓡꓯꓼ ꓙꓱ ꓡ ꓪ꓿ ꓮ ꓡꓲ ꓕꓲ ꓣꓳ ꓥ ꓟꓲ ꓠꓬꓲꓸ ꓟꓲ ꓗꓹ ꓛꓲˍ ꓟ 12 ꓦ ꓐ ꓕꓱ ꓟ ꓗꓪ ꓚꓳ ꓚꓲ ꓡ ꓔ ꓟꓴꓽ ꓗꓪ ꓝꓲ ꓓꓴ ꓠꓲ ꓔꓯꓹ ꓡ ꓟ ꓓꓳꓽ ꓕꓲ ꓟ ꓣꓳ ꓘꓳ ꓣꓴ ꓟꓶ ꓔꓯ ꓣꓳ ꓗꓪ ꓐꓰ ꓕꓲ ꓚ ꓢꓴ ꓔꓯ ꓐꓱ ꓖꓶ ꓠꓹ ꓟ ꓣꓳ ꓢꓯꓼ ꓕꓵꓼ ꓡꓯ꓿ ꓮ ꓡꓲ ꓕꓲ ꓣꓳ ꓥ ꓟꓲ ꓣꓳ ꓬꓰ-ꓢꓴ ꓙꓲ-ꓢꓴ ꓠꓴ ꓐꓱ ꓶˍ ꓡꓰ ꓟꓽ ꓥ꓾ ꓥꓪ ꓐꓱ ꓶˍ ꓟꓲ ꓥꓳ꓾ ꓬꓲ ꓪꓽ ꓐꓱ ꓶˍ ꓟꓲ ꓥꓳ ꓦꓵꓻ ꓡꓳ ꓐꓯˍ ꓟ ꓠꓯꓸꓼ ꓗꓪ ꓗꓹ ꓛꓲ ꓓꓳꓽ ꓕꓲ ꓟ ꓙꓳ ꓝꓲ ꓡꓯ꓿ ꓕꓲ ꓧꓪꓹ ꓧꓪꓹ ꓣꓳ ꓢꓴ ꓔꓯ ꓐꓯ ꓖꓶ ꓠꓹ ꓟ ꓐꓱ ꓶ ꓗꓪ ꓗꓹ ꓛꓲ ꓘꓶꓽ ꓐꓯ ꓠꓲꓹ ꓟꓽ ꓫꓵ꓿ ꓕꓲ ꓧꓪꓹ ꓧꓪꓹ ꓣꓳ ꓔꓯ ꓣꓳ ꓢꓴ ꓔꓯ ꓐꓯ ꓙꓲˍ ꓟ ꓓꓳꓽ ꓐꓯ ꓖꓶ ꓠꓹ ꓟ ꓗꓪ ꓐꓯ ꓟꓽ ꓐ ꓡ ꓐꓯ ꓗꓹ ꓟꓽ ꓛꓵꓽ ꓐꓯ ꓠꓲꓹ ꓟꓽ ꓒꓴ ꓟ ꓙꓳˍ꓿ ꓪꓴꓸ ꓜꓲ ꓣꓳ ꓠꓲꓹ ꓟ ꓮ ꓔꓯ ꓠꓲꓹ ꓢꓲꓽ ꓔꓬ ꓢꓴ ꓟ ꓔꓯ ꓗꓪ ꓒꓳꓽ ꓧꓪꓸ ꓡꓰ ꓛꓱꓽ ꓠꓲꓹ ꓟꓽ ꓫꓵ꓾ ꓫꓸ ꓪꓯꓹ ꓕꓱ ꓠꓲꓹ ꓟꓽ ꓫꓵ꓿ ꓟꓯꓼ ꓕꓱ ꓡꓱ ꓟꓳ ꓜꓲ ꓡ ꓡꓰ ꓠꓲ ꓖꓳ ꓛꓱꓽ ꓒꓳꓹ ꓪ ꓮꓽ ꓔꓳ ꓔꓳ ꓖꓳ ꓡꓱ ꓕꓱ ꓡꓱ ꓟꓽ ꓥ ꓪ꓿ ꓠꓬꓲꓸ ꓠꓬꓲ 12 ꓦ ꓐ ꓕꓱ ꓟ ꓠꓯꓸꓼ ꓗꓪ ꓛꓲ ꓡ ꓕꓯ ꓗꓹ ꓛꓲ ꓓꓳꓽ ꓐꓯ ꓠꓹ ꓟ ꓠꓴ ꓪꓴ-ꓢ ꓐꓯ ꓘꓶ ꓠꓯꓸꓼ ꓗꓪ ꓣꓳ ꓠꓬ ꓪꓴ-ꓢ ꓤ ꓠꓱ ꓐꓴ ꓥ ꓠꓬꓲ ꓟꓽ ꓪ ꓐꓯ ꓢꓴ ꓔꓯ ꓟꓲ ꓐꓯ ꓪ ꓝꓲ ꓡꓯ ꓐꓰ ꓠꓬꓲꓸ ꓟꓲ ꓪꓴ-ꓢ ꓐꓯ ꓘꓶ ꓓꓴ ꓓꓴ ꓤ ꓗꓪ ꓐꓰ ꓣꓳ ꓙꓻ ꓡꓯꓽ ꓘꓳ ꓟ ꓕꓲ ꓗꓪ ꓛꓲ ꓥꓳ꓿ ꓮꓽ ꓙꓵ ꓟ ꓕꓲ ꓢꓲ ꓗꓪ ꓪꓴ-ꓢ ꓢꓲ ꓡꓲ ꓟ ꓟꓶ ꓝꓲ꓿